ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓟꓶ ꓡꓰ ꓝꓲ ꓐꓰ ꓐꓯ ꓩꓴ ꓡ ꓥꓳ꓿ ꓮꓽ ꓟꓲ ꓫꓵꓸ ꓟꓲ ꓣꓳ ꓠ ꓠꓹ ꓟꓶ ꓡꓰ ꓟ ꓠꓯꓸꓼ ꓗꓪ ꓡꓳꓸ ꓠꓬ ꓕꓯ ꓮꓸ ꓓꓯꓽ ꓫꓵꓽ ꓠꓬ ꓲ ꓪꓽ ꓓꓳ ꓡ꓾ ꓬꓰ-ꓢꓴ ꓫꓵꓽ ꓠꓬ ꓘꓴ ꓜꓲ ꓞꓳ ꓓꓳ ꓡ꓾ ꓠꓬꓲꓸ ꓟꓲ ꓠꓴ ꓥ ꓫꓵꓽ ꓠꓬ ꓠꓴ ꓧꓪꓽ ꓠꓲꓹ ꓡꓶꓽ ꓟ ꓫꓵꓽ ꓠꓬ ꓪꓴ-ꓢ ꓤ ꓠꓱ ꓒꓬꓱꓼ ꓡ꓾ ꓙꓲ-ꓢꓴ ꓟꓯꓸ ꓡꓰ ꓟ ꓒꓬꓱꓼ ꓡ ꓐꓰ ꓣꓳ ꓙꓻ ꓡꓯꓽ ꓘꓳ ꓗꓷ ꓓꓴ ꓟ ꓥ ꓪ꓿ ꓠꓬꓲꓸ ꓟꓲ ꓕꓱ ꓗꓪ ꓙꓻ ꓡꓯꓽ ꓘꓳ ꓠꓲꓹ ꓫꓵˍ ꓟ ꓕꓱ ꓟ ꓠꓯꓸꓼ ꓗꓪ ꓠꓬ ꓬꓰ-ꓢꓴ ꓣꓳ ꓐꓱ ꓶ ꓢꓯꓸ ꓬꓲꓼ ꓡ ꓟ ꓑꓮꓲ ꓖꓶ ꓐꓯ ꓥꓳ꓿ ꓬꓰ-ꓢꓴ ꓣꓳ ꓐꓱ ꓶ ꓫꓵꓻ ꓙ ꓗꓷ ꓟ ꓫꓵꓻ ꓟ ꓔꓯ ꓧꓪꓸ ꓡꓰˍ ꓟ ꓕꓱ ꓟ ꓔꓯ ꓟꓳꓸ ꓙꓻ ꓡꓯꓽ ꓘꓳ ꓙꓰˍ ꓕꓯ ꓠꓬꓲꓸ ꓟꓲ ꓟꓸ ꓟꓲ ꓪꓴꓸ ꓓꓵ ꓟ ꓠꓽ ꓠꓲ ꓫꓵꓻ ꓠꓯꓹ ꓟ ꓬꓰ-ꓢꓴ ꓟꓲ ꓠꓯ ꓗꓪ ꓡ ꓢꓲ ꓫꓵꓻ ꓠꓯꓹ ꓟ ꓔꓯ ꓐꓬꓱꓼ ꓔꓯ ꓟꓳꓸ ꓙꓻ ꓡꓯꓽ ꓘꓳ ꓓꓴ ꓥ ꓪ꓿ ꓢꓯꓸ ꓬꓲꓼ ꓡ ꓟ ꓠꓽ ꓠꓲ ꓟꓽ ꓥ ꓢꓲ ꓪꓴꓸ ꓡꓰ ꓖꓶ ꓠꓬꓲꓸ ꓟꓲ ꓠꓽ ꓫꓵꓻ ꓓꓴ ꓟ ꓔꓯ ꓢꓲ ꓕꓯ ꓡꓰ ꓛꓳ ꓦꓯ ꓟꓽ ꓘꓶꓽ ꓗꓪ ꓠꓽ ꓠꓲ ꓕꓱ ꓡꓱ ꓙꓻ ꓡꓯꓽ ꓘꓳ ꓙꓰˍ ꓥꓳ꓿ ꓬꓲ ꓚꓰ ꓬꓲ ꓪꓴꓸ 3 ꓕꓱ 21 ꓝꓲꓸ ꓗꓪ꓾ ꓬꓲ ꓚꓰ ꓬꓲ ꓪꓴꓸ 3 ꓕꓱ 21꓿ ꓖꓳ ꓡꓱ ꓠꓬ ꓬꓲꓻ ꓧꓳꓽ ꓧꓪꓽ ꓪꓴ-ꓢ ꓡꓰ ꓮꓸ ꓓꓯꓹ ꓐꓰ ꓬꓲ ꓤ ꓟꓶ ꓐꓱ ꓶ ꓧꓪꓽ ꓙꓲ ꓐꓴ ꓞꓶꓽ ꓫꓬꓹ ꓢꓲ ꓬꓲ ꓪꓽ ꓔꓯ ꓖꓶ ꓗꓪ ꓡꓳ ꓐꓯˍ꓿ ꓪꓴ-ꓢ ꓠꓬ ꓟꓸ ꓟꓽ ꓠ ꓒꓽ ꓟ ꓮꓸ ꓓꓯꓹ ꓐꓰ ꓲ ꓪꓽ ꓓꓶꓽ ꓓꓴ ꓔꓲꓸ ꓓꓴ ꓥ ꓪ ꓫꓵꓽ ꓥꓳ꓿ ꓖꓳ ꓡꓱ ꓥ ꓟꓲ ꓦꓬꓼ ꓠꓬꓲ ꓖꓳ ꓟ ꓗꓪ ꓪꓴ-ꓢ ꓬꓲꓹ ꓓꓰꓽ ꓐꓱ ꓗꓪ ꓔꓬ ꓕꓯ ꓠꓬ ꓫꓬꓻ ꓘꓶꓻ ꓠ ꓐꓯˍ ꓟ ꓧꓪꓽ ꓒꓴ ꓥꓪ ꓙꓳ ꓠꓲ ꓫꓬꓻ ꓘꓶꓻ ꓠ ꓐꓯˍ ꓟ ꓟꓲ ꓓꓳꓽ ꓐꓴ ꓞꓲ ꓐꓱ ꓡꓱ ꓡꓱ ꓗꓹ ꓟ ꓠꓯꓸ ꓟꓲꓽ ꓟꓬ ꓡꓰ ꓐꓰ ꓡꓯꓸ ꓔ ꓟ ꓮꓸ ꓓꓯꓹ ꓐꓰ ꓲ ꓪꓽ ꓔꓯ ꓖꓶ ꓗꓪ ꓦ ꓫꓵꓽ ꓥ ꓙꓳ꓿ ꓖꓳ ꓡꓱ ꓥ ꓟꓲ ꓬꓲ ꓪꓽ ꓟꓽ ꓠ ꓡꓳꓸ ꓟ ꓑꓶꓸ ꓓꓴ ꓫꓬꓻ ꓘꓶꓻ ꓠ ꓟꓲ ꓓꓳꓽ ꓐꓯ ꓞꓲꓽ ꓟ ꓙꓵꓽ ꓡꓱꓸ ꓠꓬ ꓐꓹ ꓓꓰꓽ ꓓꓰꓽ ꓒꓬꓱꓼ ꓣꓳ ꓙꓳ꓿ ꓕꓱ ꓡꓱ ꓗꓷ ꓡꓰˍ ꓟ ꓤ ꓟꓶ ꓠꓬꓲ ꓠꓯꓸꓼ ꓗꓪ ꓬꓲ ꓪꓽ ꓖꓼ ꓘꓶꓻ ꓫꓸ ꓔꓴ ꓗꓴꓸ ꓫꓬꓼ ꓐꓷ꓿ ꓢꓲꓹ ꓑꓳ ꓠꓯꓸꓼ ꓗꓪ ꓕꓱ ꓡꓱ ꓐꓰ ꓡꓱꓼ ꓠꓬ ꓘꓶꓽ ꓢꓶꓽ ꓒꓬꓽ ꓙꓵꓽ ꓢꓲ ꓖꓪꓽ ꓠꓬ ꓕꓱ ꓡꓱ ꓔ ꓕꓯ ꓪꓴ-ꓢ ꓠꓬ ꓬꓲ ꓒꓬꓱꓽ ꓔꓯ ꓔꓯꓺ ꓢꓲ ꓚꓰꓼ ꓔ ꓟ ꓑꓶꓸ ꓓꓴ ꓫꓸ ꓬꓲꓼ ꓤ ꓟ ꓠꓲꓹ ꓟ ꓡꓰ ꓧꓪꓽ ꓕꓲ ꓘꓹ ꓢꓰꓼ ꓢꓲ ꓠꓲ ꓬꓲ ꓙꓵꓽ ꓟ ꓫꓵꓻ ꓢꓲ ꓠꓲ ꓮꓸ ꓓꓯꓹ ꓐꓰ ꓲ ꓪꓽ ꓔꓯ ꓖꓶ ꓗꓪꓽ ꓗꓷꓳ ꓐꓯˍ ꓥ꓿ ꓕꓱ ꓟ ꓧꓪꓽ ꓙꓲ ꓐꓴ ꓞꓶꓽ ꓙꓵꓽ ꓢꓲ ꓖꓶ ꓗꓪꓽ ꓟ ꓕꓱ ꓟ ꓡ ꓮꓸ ꓫꓵ ꓬꓲ ꓔꓯ ꓐꓬꓱꓽ ꓥ ꓐꓯ ꓕꓯ ꓢꓲ ꓒꓽ ꓬꓰ-ꓢꓴ ꓠꓬ ꓟꓲ ꓠꓯ ꓞꓳ ꓤ ꓐꓱ ꓶ ꓫꓵꓻ ꓗꓴꓸ ꓟꓴꓽ ꓗꓴˍ ꓟ ꓬꓳ-ꓦ 1 ꓕꓱ 14 ꓝꓲꓸ ꓗꓪ ꓐꓯ ꓘꓶꓽ ꓠꓬ ꓧꓪꓽ ꓖꓳ ꓓꓱ ꓒꓬꓱꓼ ꓡꓳ ꓐꓯˍ ꓟ ꓠꓬ ꓟ-ꓡꓲ ꓖꓳ ꓓꓱ ꓗꓪ ꓧꓪꓽ ꓖꓳ ꓓꓱ ꓒꓬꓱꓼ ꓡ ꓢꓲ ꓣꓳ ꓐꓱ ꓶ ꓡꓯꓼ ꓐꓳ ꓔꓶꓸ ꓓꓴ ꓗꓪ ꓣꓳ ꓛꓬꓻ ꓒꓵꓽ ꓑꓶꓸ ꓓꓴ ꓫꓵꓻ ꓙ ꓠꓹ ꓟ ꓬꓲ ꓶꓻ ꓥꓳꓽ ꓟ ꓠꓬ ꓠꓬꓲꓸ ꓮꓸ ꓓꓯ ꓐꓰ ꓲ ꓪꓽ ꓐꓴ ꓞꓶꓽ ꓟꓽ ꓙꓳ ꓡꓰ ꓕꓯ ꓡꓰ ꓟꓸ ꓦꓴ ꓫꓬꓼ ꓐꓷ꓿ ꓖꓳ ꓡꓱ ꓖꓳ ꓡꓱ ꓖꓽ ꓟ ꓑꓶꓸ ꓓꓴ ꓧꓪꓽ ꓙꓵꓻ ꓕꓲ ꓟ ꓢꓰꓼ ꓢꓲ ꓠꓲ ꓬꓲ ꓙꓵꓻ ꓫꓵꓻ ꓢꓲ ꓠꓲ ꓖꓶ ꓖꓪꓽ ꓗꓷꓳ ꓙꓳ꓿ ꓠꓬꓲꓸ ꓟꓲ ꓬꓰ-ꓢꓴ ꓬꓲ ꓙꓵꓽ ꓟ ꓫꓵꓻ ꓢꓲ ꓪꓴ-ꓢ ꓟꓲꓽ ꓙꓬ ꓗꓪ ꓫꓸ ꓔꓳ ꓓꓴ ꓔꓯ ꓑꓲꓸ ꓠꓽ ꓟ ꓠꓬ ꓣꓳ ꓚꓱꓹ ꓢꓲ ꓒꓽ ꓡꓯꓼ ꓐꓳ ꓔꓶꓸ ꓓꓴ ꓗꓪ ꓫꓵꓻ ꓡ ꓟ ꓑꓶꓸ ꓓꓴ ꓣꓳ ꓠꓬ ꓫꓸ ꓔꓳ ꓟꓽ ꓛꓲ ꓡꓰˍ ꓟ ꓠꓬ ꓕꓱ ꓟ ꓑꓶꓸ ꓓꓴ ꓥ꓿ ꓣꓳ-ꓟ 13 ꓕꓱ 14 ꓝꓲꓸ ꓗꓪ ꓐꓯˍ ꓕꓯ ꓣꓳ ꓢꓲ ꓒꓽ ꓬꓰ-ꓢꓴ ꓙꓲ-ꓢꓴ ꓔꓯ ꓠꓬ ꓐꓴ ꓞꓶꓽ ꓖꓪꓽˍ ꓟ ꓡꓰ ꓐꓰ ꓖꓪꓽ ꓔ ꓢꓲ ꓧꓪꓽ ꓖꓳ ꓓꓱ ꓗꓪ ꓟ ꓦꓯꓸ ꓠꓲꓹ ꓙꓵꓽˍ ꓟ ꓬꓲ ꓚꓱꓹ ꓕꓽ ꓫꓬ ꓐꓯˍ꓿ ꓬꓰ-ꓢꓴ ꓠꓬ ꓣꓳꓽ ꓖꓪꓽ ꓓꓴ ꓮꓽ ꓠꓱ ꓗꓪ ꓮꓸ ꓓꓯꓼ ꓲ ꓪꓽ ꓔꓯ ꓧꓪꓽ ꓙꓲ ꓗꓪꓸ ꓖꓶ ꓕꓯ ꓫꓸ ꓔꓳ ꓟꓽ ꓛꓲ ꓡꓰˍ ꓟ ꓡꓰ ꓐꓰ ꓮꓸ ꓔꓯ ꓜꓲꓽ ꓓ ꓡꓰˍ ꓟ ꓡꓰ ꓐꓰ ꓠꓬꓲꓸ ꓟꓲ ꓬꓰ-ꓢꓴ ꓙꓲ-ꓢꓴ ꓣꓳ ꓐꓱ ꓶ ꓟꓲ ꓠꓯ ꓗꓪ ꓡ ꓢꓲ ꓡꓯꓼ ꓐꓳ ꓔꓶꓸ ꓓꓴ ꓗꓪ ꓫꓵꓻ ꓙˍ ꓟ ꓕꓱ ꓟ ꓠꓽ ꓣꓳ ꓛꓬꓻ ꓒꓵꓽ ꓬꓲ ꓟꓯꓼ ꓙ ꓗꓷ ꓟ ꓑꓶꓸ ꓓꓴ ꓬꓰ-ꓢꓴ ꓟꓲ ꓑꓶꓸ ꓓꓴ ꓣꓳ ꓠꓬ ꓪꓴ-ꓢ ꓟꓲꓽ ꓙꓬ ꓗꓪ ꓫꓸ ꓔꓳ ꓟꓽ ꓛꓲ ꓡꓰꓳ꓿ ꓮꓽ ꓐꓽ ꓐꓹ ꓐ ꓘꓴ ꓓꓻ ꓡꓰ ꓓꓴ ꓟ ꓙꓵꓽ ꓪ ꓟ ꓠꓯ ꓠꓲ ꓬꓰ-ꓢꓴ ꓣꓳ ꓐꓱ ꓶ ꓫꓵꓻˍ ꓟ ꓗꓪ ꓐꓰ ꓒꓬꓱꓼ ꓡ꓿ ꓗꓴꓸ ꓠꓬꓲ ꓬꓰ-ꓢꓴ ꓫꓵꓻ ꓠꓹ ꓟ ꓔꓯ ꓐꓬꓱꓽ ꓕꓱ ꓟ ꓠꓽ ꓠꓬꓲꓸ ꓮꓽ ꓠꓱ ꓮꓸ ꓓꓯꓼ ꓲ ꓪꓽ ꓦꓬꓼ ꓠꓬꓲ ꓗꓪ ꓡꓰ ꓬꓲ ꓶꓻ ꓥꓳꓽ ꓟ ꓟꓳꓸ ꓦꓴ ꓫꓵꓽ ꓥ ꓐꓷ ꓐꓰ ꓢꓷꓸ ꓪ ꓓꓻˍ ꓡꓳ꓿ ꓮꓽ ꓟ ꓕꓲ ꓘꓶꓽ ꓥꓳ꓿ ꓠꓬꓲꓽ ꓘꓶꓽ ꓕꓲ ꓘꓶꓽ ꓟ ꓥꓳ ꓐꓯ ꓠꓬ ꓓꓳ ꓙꓰ 12 ꓕꓱ 13 ꓝꓲꓸ ꓗꓪ ꓬꓲ-ꓢꓷ-ꓡꓰ ꓬꓲ-ꓙꓲ ꓟꓵꓽ ꓗꓪ ꓔꓬ ꓕꓯ ꓤ ꓪꓴꓽ ꓫꓵꓻ ꓠꓹ ꓟ ꓬꓲ ꓛꓲ ꓠꓬ ꓮ ꓣꓳ ꓤ ꓕꓲ ꓟ ꓢꓰꓼ ꓠ ꓔ ꓥ ꓙꓳ꓿ ꓮ ꓣꓳ ꓤ ꓢꓰꓼ ꓢꓲ ꓬꓲ ꓫꓵꓽ ꓠꓬ ꓗꓹ ꓘꓶꓽ ꓬꓲꓻ ꓘꓴ ꓗꓪ ꓗꓹ ꓘꓶꓽ ꓓꓵ ꓗꓪ ꓟꓲ ꓠ ꓔ ꓥ ꓙꓳ꓿ ꓕꓱ ꓡꓱ ꓟꓬ ꓕꓯ ꓠꓬ ꓪꓴ-ꓢ ꓦꓶꓻ ꓠꓲꓹ ꓠꓴ ꓪꓽ ꓔꓯ ꓟꓽ ꓬꓯꓼ ꓡ꓿ ꓖꓳ ꓗꓪ ꓠꓴ ꓪꓽ ꓦꓲ ꓔꓯ ꓗꓹ ꓘꓶꓽ ꓗꓪ ꓫꓵꓽ ꓟꓲ ꓔ ꓟ ꓔꓯ ꓟꓳꓻ ꓕꓽ ꓠꓽ ꓠꓲ ꓠꓴ ꓪꓽ ꓦꓲ ꓔꓯ ꓐꓰ ꓘꓳ ꓙꓰ ꓢꓲ ꓙꓳ ꓬꓲ-ꓙꓲ ꓡ ꓞꓳ ꓦꓲ ꓗꓪ ꓐꓯ ꓟꓴ ꓘꓶꓽ ꓬꓰ ꓥꓳ ꓐꓯˍ ꓟ ꓬꓲ ꓟꓸ ꓟꓲꓽ ꓥ ꓡꓳ꓿ ꓖꓳ ꓥ ꓟ ꓑꓶꓸ ꓓꓴ ꓬꓰ-ꓢꓴ ꓠꓬ ꓬꓳ-ꓦ ꓕꓳ ꓶ 1 ꓕꓱ 29 ꓝꓲꓸ ꓗꓪ ꓡꓳꓸ ꓠꓬ ꓕꓯ ꓠꓬꓲ ꓠꓹ ꓪꓴ-ꓢ ꓬꓲ ꓮ ꓣꓳ ꓤ ꓟꓲ ꓠꓯ ꓡ ꓞꓳ ꓐꓱ ꓶ ꓝꓴꓲ ꓟꓯꓻ ꓙ ꓢꓴ ꓠꓬ ꓬꓲ ꓥ ꓡꓳ ꓐꓯˍ꓿ ꓮꓽ ꓠꓱ ꓬꓲ-ꓢꓷ-ꓡꓰ ꓡ ꓞꓳ ꓐꓴ ꓬꓲ-ꓙꓲ ꓟꓵꓽ ꓗꓪ ꓚꓳ ꓑꓸ ꓬꓰˍ ꓟ ꓗꓪ ꓐꓰ ꓓꓳ ꓖꓰ ꓠꓹ ꓟ ꓦꓬꓼ ꓠꓬꓲ ꓠꓯꓸꓼ ꓗꓪ ꓜꓽ ꓪꓴꓽ ꓟꓽ ꓫꓵ ꓠꓹ ꓟ ꓐꓯ ꓟꓴ ꓟꓽ ꓘꓶꓽ ꓡ ꓠꓹ ꓟ ꓫꓵꓽ ꓟꓲ ꓢꓲ ꓠꓲ ꓚꓬꓴ ꓟꓶˍ ꓟ ꓡꓰ ꓐꓰ ꓬꓰ-ꓢꓴ ꓙꓲ-ꓢꓴ ꓖꓳ-ꓡ-ꓖꓳ-ꓕ ꓪꓽ ꓚꓲ ꓕꓯꓽ ꓢꓲ ꓗꓪ ꓢꓯꓼ ꓟꓬ ꓞꓷꓹ ꓗꓷ ꓟ ꓕꓱ ꓟ ꓠꓽ ꓠꓲ ꓣꓳ ꓐꓱ ꓶ ꓠꓲꓹ ꓟ ꓗꓹ ꓘꓶꓽ ꓗꓪ ꓬꓰ-ꓢꓴ ꓬꓲ ꓫꓵꓽ ꓟꓲ ꓓꓴ ꓬꓰ-ꓢꓴ ꓬꓲ ꓫꓵꓽ ꓮ ꓡꓲ ꓢꓲ ꓠꓲꓹ ꓟ ꓗꓹ ꓘꓶꓽ ꓗꓪ ꓟꓲ ꓓꓴ ꓥ ꓐꓯ ꓕꓯ ꓠꓬ ꓬꓰ-ꓢꓴ ꓫꓵꓻˍ ꓟ ꓥꓪ ꓑꓶꓸ ꓓꓴ ꓬꓰ-ꓢꓴ ꓫꓸ ꓙꓵˍ ꓟ ꓥꓪ ꓪꓴꓸ ꓠꓬꓲ ꓥꓪ ꓢꓲ ꓒꓽꓳ ꓥꓪ ꓠꓴ ꓔꓯ ꓙꓵꓻˍ ꓥꓳ꓾ ꓥꓪ ꓠꓴ ꓔꓯ ꓠꓲꓹ ꓠꓵˍ ꓥꓳ꓿ ꓬꓳ-ꓦ ꓕꓳ ꓶ 14 ꓕꓱ 15 ꓞꓲ ꓗꓪ ꓐꓯ ꓕꓽ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓪꓽ ꓒꓵꓽ ꓛꓳ ꓥꓳ ꓕꓱ ꓡꓱ ꓐꓯˍ ꓥ꓿ ꓠꓬꓲꓸ ꓟꓲ ꓣꓳ ꓥ ꓟꓲ ꓟꓶ ꓘꓶ ꓜꓲꓼ ꓓꓴ ꓙꓲꓻ ꓗꓪ ꓕꓱ ꓡꓱ ꓐꓰ ꓜꓲ ꓡꓯꓽ ꓘꓳ ꓡ ꓟ ꓬꓰ-ꓢꓴ ꓕꓵꓼ ꓪ ꓪꓴꓸ ꓠꓬꓲ ꓬꓰ-ꓢꓴ ꓔꓯ ꓠꓲꓹ ꓠꓵˍ ꓟ ꓑꓶꓸ ꓓꓴ ꓥꓪ ꓚꓬꓴ ꓢꓲ ꓒꓽ ꓡꓯꓼ ꓐꓳ ꓔꓶꓸ ꓓꓴ ꓗꓪ ꓫꓵꓻˍ ꓟ ꓥꓪ ꓑꓶꓸ ꓓꓴ ꓥ ꓠꓬꓲ ꓥꓪ ꓬꓲ ꓔꓯ ꓫꓱꓸ ꓖꓶ ꓠꓹ ꓟ ꓬꓲ ꓔꓯ ꓟꓲ ꓓꓳꓽ ꓖꓶ ꓠꓹ ꓟ ꓬꓲ ꓐꓯ ꓘꓶ ꓠ ꓠꓹ ꓠꓹ ꓟ ꓕꓱ ꓗꓪ ꓜꓲꓼ ꓡ ꓓꓴ ꓟ ꓥ ꓪ꓿ ꓬꓲ-ꓢ-ꓬ 53 ꓕꓱ 5 ꓝꓲꓸ ꓗꓪ ꓬꓲ ꓠꓽ ꓣꓳ ꓛꓬ ꓖꓴ ꓪꓴꓸ ꓠꓬꓲ ꓠꓻ ꓓꓴ ꓓꓴ ꓡꓰꓳ꓿ ꓣꓳ ꓥꓳꓽ ꓖꓴ ꓪꓴꓸ ꓠꓬꓲ ꓫꓵꓽ ꓛꓵꓽ ꓡꓵ ꓡꓰꓳ꓿ ꓢꓰꓼ ꓖꓴ ꓗꓪ ꓢꓲ ꓙꓰˍ ꓟ ꓮꓸ ꓓꓳ ꓤ ꓡꓰ ꓐꓰ ꓬꓲ ꓟꓷꓽ ꓠꓷꓹ ꓟꓽ ꓘꓹ꓿ ꓬꓲ ꓔꓯ ꓛꓴꓽ ꓙꓳ ꓢꓴ ꓟꓶꓽ ꓶꓻ ꓔꓲꓸ ꓧꓳꓽ ꓢꓴ ꓡꓯꓼ ꓒꓵꓹ ꓓꓶꓽ ꓢꓴ ꓐꓽ ꓚꓬꓹ ꓫꓱꓽ ꓢꓴ ꓥ ꓕ ꓑꓳꓸ ꓔꓯ ꓟꓽ ꓚꓳꓹ ꓖꓶ꓿ ꓠꓴ ꓪꓽ ꓜꓴ ꓢꓯꓹ ꓢꓲꓽ ꓐꓴ ꓠꓲ ꓫꓸ ꓠꓯ ꓪ ꓠꓬꓲ ꓥ ꓬꓲ ꓙꓲꓽ ꓟ ꓛꓲ ꓡ ꓢꓲ ꓢꓯꓸ ꓡ ꓕꓽ ꓢꓲ ꓠꓴ ꓒꓳ ꓡꓳ ꓒꓳ ꓡꓳ ꓓꓶꓽˍ ꓠꓲ ꓬꓰ-ꓢꓴ ꓬꓲ ꓪꓴꓸ ꓡꓰ ꓟꓽ ꓐꓯˍ꓿ ꓮꓽ ꓙꓵ ꓢꓴ ꓔꓯ ꓠꓲꓹ ꓟ ꓫꓵ ꓫꓵ ꓐꓰ ꓣꓳ ꓛꓬꓻ ꓒꓵꓽ ꓑꓶꓸ ꓓꓴ ꓠꓻ ꓓꓴ ꓓꓴ ꓡꓰ ꓣꓳ ꓥꓳꓽ ꓖꓴ ꓪꓴꓸ ꓠꓬꓲ ꓫꓵꓽ ꓛꓵꓽ ꓡꓵꓸ ꓡꓰˍ ꓟ ꓕꓱ ꓟ ꓠꓬ ꓬꓰ-ꓢꓴ ꓠꓬ ꓣꓳ ꓐꓱ ꓶ ꓡꓯꓼ ꓐꓳ ꓔꓶꓸ ꓓꓴ ꓗꓪ ꓫꓵꓻ ꓠꓹ ꓟ ꓶꓻ ꓥꓳꓽ ꓠꓽ ꓬꓲ-ꓙꓲ ꓟꓵꓽ ꓗꓪ ꓬꓲ-ꓢꓷ-ꓡꓰ ꓐꓴ ꓜꓽ ꓪꓴꓽ ꓢꓰꓽˍ ꓟ ꓦꓬꓼ ꓠꓬꓲ ꓗꓪ ꓮ ꓣꓳ ꓕꓲ ꓟ ꓢꓰꓼ ꓢꓲ ꓠꓲ ꓬꓲ ꓫꓵꓽ ꓗꓹ ꓘꓶꓽ ꓗꓪ ꓟꓲ ꓐꓯ ꓟꓴ ꓠꓴ ꓪꓽ ꓔꓯ ꓟꓽ ꓘꓶꓽ ꓡ꓿ ꓠꓬꓲꓸ ꓟꓲ ꓬꓰ-ꓢꓴ ꓫꓵꓻˍ ꓟ ꓥꓪ ꓐꓱ ꓥꓪ ꓚꓬꓴ ꓢꓲ ꓒꓽ ꓐꓰ ꓠꓴ ꓙꓵꓻ ꓢꓲ ꓘꓳ ꓣꓴˍ ꓕꓯ ꓪꓴ-ꓢ ꓦꓶꓻ ꓠꓲꓹ ꓟꓽ ꓬꓯꓼ ꓡ꓿ ꓬꓳ-ꓦ ꓕꓳ ꓶ 3 ꓕꓱ 36 ꓝꓲꓸ ꓗꓪ ꓡꓳꓸ ꓠꓬ ꓕꓯ ꓮꓸ ꓐꓲ ꓙꓳ ꓢꓴ ꓠꓬ ꓢꓯꓼ ꓟꓬ ꓙꓳ꓾ ꓮꓸ ꓐꓲ ꓟꓽ ꓙꓳ ꓢꓴ ꓕꓯꓽ ꓢꓲ ꓗꓪ ꓠꓬ ꓪꓴ-ꓢ ꓦꓶꓻ ꓠꓲꓹ ꓬꓲ ꓕꓯꓽ ꓢꓲ ꓗꓪ ꓚꓰꓹ ꓓ ꓥ꓿ ꓟꓲ ꓠꓯ ꓞꓳ ꓤ ꓐꓱ ꓶ ꓢꓯꓼ ꓟꓬ ꓝꓸ ꓟꓶ ꓠꓹ ꓟ ꓙ ꓖꓴ ꓠꓬ ꓬꓰ-ꓢꓴ ꓕꓲ ꓚꓱꓹˍ ꓓꓰꓽ ꓥꓳ꓿ ꓙ ꓖꓴˍ ꓟꓲ ꓠꓬꓲꓽ ꓚꓱꓹˍ ꓡꓰ ꓙꓳˍ ꓥ꓿ ꓪꓴꓽˍ ꓟ ꓙ ꓖꓴˍ ꓐꓰ ꓣꓳˍ ꓟ ꓙ ꓖꓴ ꓕꓱ ꓟꓸ ꓓꓰꓽ ꓥ ꓪ꓿ ꓖꓳ ꓡꓱ ꓥ ꓟ ꓑꓶꓸ ꓓꓴ ꓬꓲ-ꓢꓷ-ꓡꓰ ꓐꓴ ꓜꓽ ꓪꓴꓽ ꓟꓽ ꓫꓵ ꓠꓹ ꓟ ꓠꓬ ꓫꓵꓽ ꓔꓯ ꓟꓳꓻˍ ꓕꓯ ꓘꓳ ꓙꓰˍ ꓥꓳ꓿ ꓠꓬꓲꓸ ꓟꓲ ꓬꓰ-ꓢꓴ ꓬꓲ ꓫꓵꓽ ꓠꓴ ꓝꓴꓲ ꓞꓲꓽ ꓠꓹ ꓟ ꓧꓳꓸ ꓗꓷꓳ ꓐꓰ ꓥꓪ ꓚꓬꓴ ꓢꓲ ꓒꓽ ꓥꓪ ꓐꓱ ꓶ ꓫꓵꓻ ꓙ ꓢꓴ ꓠꓴ ꓕꓱ ꓡꓱ ꓙꓵꓻ ꓢꓲ ꓘꓳ ꓣꓴˍ ꓠꓬ ꓛꓬꓼ ꓟꓵˍ ꓔꓳꓸ ꓗꓪ ꓐꓰ ꓠꓴ ꓔꓯ ꓡꓲꓹ ꓖꓰ ꓝꓲˍ ꓥꓳ꓿ ꓛꓬꓼ ꓟꓵꓽ ꓗꓪ ꓙꓰ ꓟꓽ ꓛꓵꓳ ꓐꓰ ꓠꓬꓲꓽ ꓘꓶꓽ ꓕꓱ ꓟ ꓥꓳ꓿ ꓢ ꓘꓶꓽ ꓕꓲ ꓘꓶꓽ ꓢ ꓘꓶꓽ ꓕꓲ ꓘꓶꓽ ꓓꓳ ꓙꓰ 15 ꓕꓱ 25 ꓝꓲꓹ ꓗꓪ ꓡꓳꓸ ꓠꓬ ꓕꓯ ꓓꓳꓹ ꓟꓽ ꓙꓵꓽˍ ꓟ ꓬꓲꓻ ꓙꓬ ꓬꓲꓻ ꓙꓬ ꓘꓳꓽˍ ꓟ ꓥ ꓪ꓿ ꓫꓴ ꓣ ꓡꓰ ꓛꓲ ꓗꓪ ꓛꓲˍ ꓕꓯ ꓬꓲꓻ ꓙꓬ ꓟꓽ ꓙꓳ ꓡꓰꓳ꓿ ꓬꓲꓻ ꓙꓬ ꓕꓲ ꓟ ꓙꓳˍ ꓙꓳˍ ꓖꓶ ꓠꓲ ꓘꓪꓽ ꓠꓲꓹ ꓓꓳꓹ ꓟꓽ ꓓ꓿ ꓮ ꓡꓲ ꓡꓲ ꓡꓶꓽ ꓟꓽ ꓓ ꓕꓱ ꓡꓱ ꓗ ꓡꓰꓳ ꓙꓳ꓿ ꓖꓳ ꓡꓱ ꓠꓬꓲ ꓮ ꓡꓲ ꓬꓲ ꓓꓴ ꓥ ꓬꓲ ꓧꓳꓽ ꓧꓪꓽ ꓔꓯ ꓠ ꓠꓬꓲ ꓕꓯ ꓟꓳ-ꓫꓲꓳ ꓢꓲ ꓡꓯꓼ ꓗꓸ ꓕꓲ ꓗꓹ ꓓꓶ ꓪꓴ-ꓢ ꓙꓰ ꓟ ꓗꓪ ꓙꓵꓽ ꓩꓴ ꓐꓯ ꓕꓯ ꓢꓲ ꓡꓯꓼ ꓗꓸ ꓟ ꓓꓶ ꓢ ꓙꓰ ꓟ ꓗꓪ ꓙꓵꓽ ꓩꓴ ꓡ ꓕꓽ ꓬꓲꓻ ꓘꓪꓽ ꓟ ꓠꓬ ꓬꓲꓻ ꓛꓲ ꓑꓶꓸ ꓡꓰꓳ꓿ ꓮꓽ ꓘꓶꓸ ꓓꓳ ꓙꓲꓳ꓿ ꓣꓱꓽ ꓟꓽ ꓠꓸ ꓟ ꓠꓬ ꓣꓱꓽ ꓠ ꓡꓰꓳ꓿ ꓣꓱꓽ ꓟꓽ ꓬꓰˍ ꓟ ꓓꓳꓻ ꓓꓴ ꓣꓱꓽ ꓟꓽ ꓬꓰˍ ꓟ ꓠꓬ ꓣꓱꓽ ꓙꓲ ꓡꓰꓳ꓿ ꓮꓸ ꓫꓵ ꓪꓴꓸ ꓠꓬꓲ ꓥ ꓡ꓿ ꓢꓲ ꓡꓯꓼ ꓗꓸ ꓪꓴꓸ ꓠꓬꓲ ꓥ꓿ ꓕꓱ ꓗꓪ ꓢꓲ ꓡꓯꓼ ꓗꓸ ꓪꓴꓸ ꓠꓬꓲ ꓥ ꓐꓯˍ ꓟ ꓠꓬ ꓖ-ꓡ-ꓕꓲ-ꓬ ꓕꓳ ꓶ 3 ꓕꓱ 13 ꓝꓲꓸ ꓗꓪ ꓕꓲ ꓞꓲꓼ ꓠꓬꓲ ꓢꓯꓼ ꓠꓲ ꓖ-ꓡ-ꓕꓲ-ꓬ ꓕꓳ ꓶ 3 ꓕꓱ 13 ꓝꓲꓸ꓾ 3 ꓕꓱ 13 ꓝꓲꓸ ꓗꓪ ꓝꓮꓲ ꓠꓬ ꓕꓳ ꓶ ꓗꓪ ꓢꓲꓹ ꓜꓲ ꓗꓪ ꓥꓴ ꓔ ꓟ ꓮꓽ ꓟˍ ꓟꓲ ꓙꓱꓽ ꓔ ꓟ ꓥ ꓡꓳ ꓐꓯ ꓔ ꓟ ꓡꓰ ꓐꓰ ꓙꓲ-ꓢꓴ ꓠꓬ ꓣꓳ ꓐꓱ ꓶ ꓙꓱꓽ ꓔ ꓟ ꓒꓬꓱꓼ ꓡ ꓢꓲ ꓙꓵꓽ ꓗ ꓙꓱꓽ ꓘꓶꓽ ꓗꓪ ꓐꓰ ꓬꓲ ꓡꓰ ꓣꓳ ꓔꓯ ꓚꓬꓴ ꓓꓳ ꓡꓺꓳ꓿ ꓢꓲꓹ ꓜꓲ ꓗꓪ ꓥꓴ ꓔ ꓢꓴ ꓠꓬ ꓙꓱꓽ ꓔ ꓟ ꓥ ꓪ꓿ ꓬꓰ-ꓢꓴ ꓠꓬ ꓣꓳ ꓐꓱ ꓶ ꓡꓯꓼ ꓐꓳ ꓔꓶꓸ ꓓꓴ ꓢꓲꓹ ꓜꓲ ꓗꓪ ꓥꓴ ꓗꓷꓳ꓿ ꓖꓳ ꓡꓱ ꓥ ꓟ ꓑꓶꓸ ꓓꓴ ꓙꓱꓽ ꓔ ꓟ ꓒꓬꓱꓼ ꓡꓺꓳ꓿ ꓣꓳ ꓫꓵꓻ ꓬꓲ ꓛꓲ ꓬꓲ ꓫꓵꓽ ꓗꓷꓳ꓿ ꓣꓳ ꓛꓬꓻ ꓒꓵꓽ ꓟꓽ ꓙꓲ ꓟꓽ ꓜꓳꓽˍ ꓟ ꓪꓴ-ꓢ ꓦꓶꓻ ꓠꓲꓹ ꓮꓽ ꓙꓵ ꓬꓲ ꓠꓲ ꓟꓯꓻ ꓙ ꓗꓷ ꓪ꓿ ꓖꓳ ꓟ ꓑꓶꓸ ꓓꓴ ꓪꓴ-ꓢ ꓟꓲꓽ ꓙꓬ ꓗꓪ ꓘꓪꓽˍ ꓟ ꓬꓲꓻ ꓙꓰˍ ꓡꓰ ꓐꓰ ꓣꓱꓽ ꓟꓽ ꓠꓸ ꓟ ꓡꓯꓼ ꓒꓯꓹ ꓤ ꓖꓶ ꓞꓲꓽ ꓟꓽ ꓠꓸ ꓟ ꓬꓲꓻ ꓘꓪꓽ ꓕꓱ ꓟ ꓔꓯ ꓠꓬ ꓢꓲꓹ ꓜꓲ ꓡꓯꓼ ꓗꓸ ꓗꓪ ꓐꓰ ꓙꓲˍ ꓟ ꓒꓬꓱꓼ ꓡ꓿ ꓮꓸ ꓓꓲꓽ ꓣꓱꓽ ꓙꓲˍ ꓟ ꓒꓬꓱꓼ ꓡ ꓟ ꓠꓬ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓗꓪ ꓐꓰ ꓮꓸ ꓓꓲꓽ ꓪꓴ-ꓢ ꓟꓲꓽ ꓙꓬ ꓗꓪ ꓬꓲ ꓠꓲꓹ ꓠꓵˍ ꓟ ꓬꓲ ꓔꓬ ꓖꓴ ꓦꓲ ꓒꓬꓱꓼ ꓡ꓿ ꓮ ꓟꓶ ꓟꓲ ꓠꓯ ꓗꓪ ꓔꓬ ꓕꓯ ꓥ ꓟꓲ ꓕꓲ ꓘꓳ ꓡꓱ ꓕꓳ ꓕꓳ ꓶ 3 ꓕꓱ 16 ꓝꓲꓸ 17 ꓝꓲꓸ ꓗꓪ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓠꓴ ꓪꓽ ꓠꓯꓸꓼ ꓗꓪ ꓔꓬ ꓟ ꓟꓽ ꓢꓷꓸ ꓡ꓿ ꓬꓲ ꓔꓯ ꓙꓵꓻ ꓢꓴ ꓐꓴ ꓠꓯꓸꓼ ꓗꓪ ꓠꓬ ꓢꓲꓽ ꓫꓬ ꓟ ꓔꓳꓹ ꓠꓷꓼ ꓔ ꓟ ꓥ ꓪ꓿ ꓖꓳ ꓠꓬꓲ ꓪꓴ-ꓢ ꓔꓬ ꓐ ꓡ ꓟ ꓦꓲ ꓒꓬꓱꓼ ꓡ꓿ ꓟꓳꓸ ꓖꓶ ꓓꓴ 21 ꓕꓱ 3 ꓝꓲꓸ ꓗꓪ ꓢ ꓖꓪ 11 ꓑ ꓑꓶꓸ ꓡꓰˍ ꓟ ꓗꓪ ꓥ ꓟꓲ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓪ ꓙꓳ꓿ ꓮ ꓠꓯ ꓞꓳ ꓤ ꓕꓲ ꓠꓬ ꓛꓲ ꓟꓶ ꓛꓸ ꓟꓶ ꓓ ꓡ ꓟꓽ ꓙꓲˍ ꓓꓴ ꓟ ꓡ ꓬꓰ-ꓢꓴ ꓡꓯꓼ ꓐꓳ ꓔꓶꓸ ꓓꓴ ꓢꓲꓹ ꓜꓲ ꓗꓪ ꓥꓳ ꓗꓷ ꓟ ꓑꓶꓸ ꓓꓴ ꓮꓽ ꓘꓶꓸ ꓙꓲˍ ꓟ ꓪꓴ-ꓢ ꓬꓲ ꓘꓴꓽ ꓠꓯꓸꓼ ꓗꓪ ꓡꓱꓼ ꓠꓲꓹ ꓫꓵˍ ꓟ ꓠꓲꓹ ꓟ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓬꓲ-ꓩꓴ-ꓢꓳ 4 ꓕꓱ 30 ꓝꓲꓸ ꓗꓪ ꓥ ꓟꓲ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓕꓱ ꓡꓱ ꓡꓱ ꓐ ꓡ ꓟ ꓠꓬ ꓮꓽ ꓟ ꓑꓶꓸ ꓓꓴ ꓥ ꓡ꓾ ꓠꓴ ꓙꓲ ꓫꓬꓼ ꓠꓲ ꓥ ꓡ ꓟꓽ ꓥ꓿ ꓬꓰ-ꓢꓴ ꓣꓳ ꓐꓱ ꓶ ꓢꓲꓹ ꓜꓲ ꓗꓪ ꓥꓳꓽ ꓗꓷ ꓟ ꓑꓶꓸ ꓓꓴ ꓣꓳ ꓠꓬ ꓪꓴ-ꓢ ꓟꓲꓽ ꓙꓬ ꓗꓪ ꓣꓱꓽ ꓟꓽ ꓠꓸ ꓟ ꓥ ꓟꓲ ꓮꓸ ꓓꓲꓽ ꓣꓱꓽ ꓠꓸ ꓟ ꓒꓬꓱꓼ ꓡꓳ ꓐꓰ ꓢꓷ ꓪ ꓓꓻˍ ꓡꓳ꓿ ꓮꓳ ꓟ ꓢ ꓘꓶ ꓡꓲ ꓘꓶ ꓕꓲ ꓘꓶ ꓗꓪ ꓙꓻ ꓡꓯꓽ ꓘꓳ ꓙꓽ ꓥꓳ꓿ ꓫꓵꓻ ꓓꓳ ꓫꓬꓹ ꓡꓰ ꓓꓴ ꓑ ꓫꓬꓼ ꓵ 21 ꓕꓱ 9 ꓝꓲꓸ ꓠꓯꓸꓼ ꓗꓪ ꓡꓳꓸ ꓠꓬ ꓕꓯ ꓟꓳ-ꓫꓲ ꓦꓬꓼ ꓠꓬꓲ ꓗꓪ ꓮꓸ ꓔꓳꓸ ꓩꓴ ꓝꓲ ꓩꓴ ꓡ ꓢꓲ ꓮꓸ ꓔꓳꓸ ꓩꓴ ꓐꓯˍ ꓟ ꓠꓬ ꓮꓸ ꓔꓳꓸ ꓪꓽ ꓡꓰ ꓐꓰ ꓞꓹ ꓮꓸ ꓓꓲꓽ ꓪꓽ ꓠꓬꓲˍ ꓟ ꓓꓳꓼ ꓩꓴ꓿ ꓮ ꓟꓶ ꓣꓳ ꓦꓬꓼ ꓠꓬꓲ ꓗꓪ ꓠꓬ ꓡꓱ ꓫꓵꓽ ꓩꓴ ꓔꓯ ꓔꓯꓺ ꓓꓴ ꓡꓰ ꓟꓽ ꓢꓷ꓿ ꓩꓴ ꓙꓱ ꓥ ꓠꓬ ꓩꓴ ꓠꓲꓹ ꓛꓵꓼ ꓮꓸ ꓓꓲꓽ ꓪꓽ ꓠꓬꓲˍ ꓟ ꓕꓱ ꓡꓱ ꓘꓳꓼ ꓡ ꓕꓽ 15 ꓧꓶ ꓛꓲ ꓕꓽ ꓗ ꓔ ꓫꓵꓻ ꓡ ꓕꓲ ꓫꓵꓽ ꓟ ꓮꓸ ꓓꓲꓽ ꓪꓽ ꓠꓬꓲˍ ꓟ ꓩꓴ ꓥ ꓪ꓿ ꓪꓴ-ꓢ ꓔꓯ ꓱꓽ ꓠꓱˍ ꓟ ꓑꓶꓸ ꓓꓴ ꓩꓴ ꓝꓲ ꓩꓴ ꓡ ꓕꓽ ꓛꓬꓻ ꓖꓴ ꓣꓲꓸ ꓡ ꓪ꓿ ꓛꓬꓻ ꓖꓴ ꓣꓲꓸ ꓡ ꓕꓯ ꓮ ꓡꓲ ꓬꓰ ꓐꓯ ꓐꓯ ꓕꓯ ꓠꓬ ꓒꓯꓼ ꓥꓳ ꓓꓽ ꓐꓯˍ ꓥ꓿ ꓒꓯꓼ ꓥꓳ ꓓꓽ ꓐꓯˍ ꓟ ꓠꓬ ꓠꓬ ꓟ ꓘꓪꓽ ꓓ ꓕꓲ ꓫꓵꓻ ꓓꓳ ꓟ ꓗꓪ ꓒꓯꓼ ꓟ ꓥꓳꓺˍ ꓟ ꓡꓰ ꓐꓰ ꓙꓵꓽ ꓩꓴ ꓟ ꓬꓲ ꓐꓬꓱꓽ ꓓꓶꓽ ꓢꓲ ꓠꓲ ꓠꓬꓲꓸ ꓥꓳ ꓦ ꓙꓵꓽ ꓗꓪ ꓚꓳꓹ ꓩꓴ ꓐꓬꓱꓽ ꓓꓶꓽ ꓢꓲ ꓪꓴꓸ ꓟ ꓔꓯ ꓡꓳꓸ ꓢꓴ ꓠꓬ ꓓꓻ ꓡꓰˍ ꓥꓳ꓿ ꓩꓴ ꓘꓳꓼ ꓡꓰ ꓥ ꓟꓲ ꓪꓴꓸ ꓟ ꓔꓯ ꓡꓳꓸ ꓓꓻ ꓡꓰˍ ꓥꓳ ꓐꓯꓳ꓿ ꓠꓴ ꓮꓸ ꓫꓵ ꓬꓲꓼ ꓟꓽ ꓛꓲ ꓡꓳꓸ ꓕꓲ ꓖꓼ ꓥꓳ ꓕꓱ ꓡꓱ ꓐꓯˍ ꓪ꓿ ꓖꓳ ꓟ ꓡꓰ ꓐꓰ ꓢ-ꓓꓯ ꓡꓰ ꓮꓸ ꓓꓯ ꓐꓰ ꓲ ꓪꓽ ꓗꓳ ꓡꓳ ꓗꓪ ꓐꓰ ꓟꓽ ꓠ ꓠꓹ ꓟ ꓗꓷ ꓡꓰ ꓢꓲ ꓠꓲꓽ ꓘꓶꓽ ꓠ ꓠꓹ ꓠꓲꓽ ꓛꓳ ꓑꓸ ꓗꓷ ꓡꓰ ꓕꓯ ꓫꓵꓻ ꓓꓳꓽ ꓟ ꓙꓲ ꓟ ꓠꓬ ꓬꓲ ꓚꓬ ꓟ ꓗꓪ ꓔꓶ ꓡ ꓪ꓿ ꓕꓲ ꓜꓶ ꓡꓰ ꓕꓲ ꓜꓶ ꓫꓵꓻ ꓓꓳꓽ ꓓꓵꓽ ꓞꓹ ꓢꓴˍ ꓓꓰ ꓠꓴ ꓖꓶ ꓫꓵꓻ ꓥ ꓖꓶ ꓫꓵꓻ ꓮꓽ ꓙꓵ ꓫꓵꓻ ꓓꓳꓽˍ ꓓꓰ ꓓꓵꓽ ꓡꓰ ꓓꓴ ꓟ ꓥ ꓪ꓿ ꓖꓳ ꓡꓱ ꓥ ꓕꓯ ꓕꓱ ꓟ ꓔꓯ ꓫꓬꓻ ꓡꓰ ꓠꓹ ꓟ ꓐꓱ ꓶ꓾ ꓫꓵꓻˍ ꓟ ꓔꓯ ꓫꓬꓻ ꓡꓰ ꓠꓹ ꓟ ꓐꓱ ꓶ ꓠꓬ ꓬꓰ-ꓢꓴ ꓙꓲ-ꓢꓴ ꓒꓯꓼ ꓥꓳ ꓓꓻ ꓗꓪ ꓪꓽ ꓡꓱꓸ ꓗꓪ ꓮꓽ ꓙꓵ ꓢꓴ ꓟꓳꓻ ꓟꓳꓻ ꓗꓪ ꓥꓳꓽ ꓗꓷ ꓪ ꓙꓵꓽ ꓩꓴ ꓥꓳꓺˍ ꓟ ꓡꓰ ꓐꓰ ꓬꓰ-ꓢꓴ ꓥꓳꓽ ꓗꓷˍ ꓟ ꓥ ꓪ꓿ ꓕꓱ ꓟ ꓠꓬ ꓮꓽ ꓠꓱ ꓬꓰ-ꓢꓴ ꓟꓽ ꓫꓵ ꓧꓶꓸ ꓕꓯ ꓡꓰ ꓔꓯ ꓐꓬꓱꓽ ꓕꓱ ꓟ ꓟꓸ ꓦ ꓓꓴ ꓟ ꓥ ꓐꓷ ꓐꓰ ꓢꓷꓸ ꓪ ꓓꓻˍ ꓡꓳ꓿ ꓬꓳ-ꓦ 3 ꓕꓱ 14 ꓝꓲꓸ ꓗꓪ ꓟꓳ-ꓫꓲ ꓡꓰ ꓙꓵꓽ ꓩꓴ ꓔꓯ ꓔꓳꓹ ꓔꓴ ꓗꓷ ꓡꓰˍ ꓟ ꓡꓰ ꓐꓰ ꓡ ꓞꓳ ꓮ ꓐꓲ ꓔꓯ ꓥ ꓟꓲ ꓔꓳꓹ ꓔꓴ ꓗꓷ ꓡꓰ ꓠ ꓗꓹ ꓡꓳ ꓐꓰ ꓞꓳ ꓟꓳ ꓒ ꓠꓲ-ꓗꓳ-ꓓꓲ-ꓟꓳ ꓔꓯ ꓢ ꓘꓪ ꓡ ꓢꓴ ꓟ ꓔꓯ ꓕꓱ ꓡꓱ ꓟꓸ ꓖꓶ ꓓꓴ ꓟ ꓥ ꓪ꓿ ꓬꓲ ꓔꓯ ꓙꓵꓻ ꓢꓴ ꓠꓬ ꓐꓯ ꓟꓴ ꓟꓽ ꓘꓶꓽ꓾ ꓟꓽ ꓙꓵꓻ ꓢꓴ ꓔꓯ ꓠꓬ ꓐꓯ ꓟꓴ ꓘꓶꓽ ꓥꓳ꓿ ꓖꓳ ꓡꓱ ꓥ ꓟ ꓑꓶꓸ ꓓꓴ ꓓꓳꓼ ꓫꓬꓻ ꓡꓰ ꓐꓯˍ ꓟ ꓠꓬ ꓮꓽ ꓐꓽ ꓮ ꓟ ꓬꓲ ꓫꓵꓽ ꓟ ꓯ ꓥ ꓐꓲ ꓥ ꓳ ꓥ ꓮꓸ ꓫꓵ ꓥ ꓤ ꓠꓱ ꓔꓯˍ ꓟꓲ ꓪꓴꓸ ꓟ ꓚꓲꓸ ꓚ ꓠꓬꓲ ꓕꓯ ꓮꓽ ꓐꓽ ꓮ ꓟ ꓫꓵꓽ ꓟ ꓟꓬꓽ ꓠꓬꓲ ꓕꓲ ꓐꓶꓽ ꓟ ꓗꓪ ꓔꓲ ꓜꓳꓺ ꓪ ꓡꓰ ꓮꓸ ꓓꓯꓽ ꓫꓵꓽ ꓗꓪ ꓙꓳ ꓕꓲ ꓚꓸ ꓕꓲ ꓚꓸ ꓚꓸ ꓩꓴ ꓡ ꓟ ꓠꓽ ꓠꓲ ꓠꓬꓲꓸ ꓟꓲ ꓡꓳꓹ ꓬꓰˍ ꓟ ꓦꓬꓼ ꓠꓬꓲ ꓗꓪ ꓛꓲ ꓞꓳ ꓤ ꓠꓯꓸꓼ ꓗꓪ ꓠꓬ ꓫꓵꓻˍ ꓟ ꓓꓳꓼ ꓓꓵꓽ ꓞꓹ ꓓꓴ ꓟ ꓥꓳ꓿ ꓫꓵꓻˍ ꓟ ꓓꓳꓼ ꓐꓯˍ ꓟ ꓠꓬ ꓛꓬꓼ ꓟꓵꓽ ꓗꓪ ꓕꓲ ꓞꓲꓼ ꓕꓲ ꓑ ꓐꓯ ꓟꓴ ꓘꓶꓽ ꓠꓹ ꓟ ꓬꓲ ꓓꓳꓼ ꓔꓯ ꓐꓯ ꓔꓬ ꓫꓵꓽ ꓥ ꓪ꓿ ꓐꓯ ꓟꓴ ꓘꓶꓽ ꓠꓹ ꓟ ꓬꓲ ꓓꓳꓼ ꓓꓵꓽ ꓡꓰ ꓥ ꓟꓲ ꓬꓰ-ꓢꓴ ꓙꓲ-ꓢꓴ ꓙꓵꓽ ꓩꓴ ꓔꓯ ꓔꓳꓹ ꓔꓴ ꓗꓷ ꓡꓰˍ ꓟ ꓡꓰ ꓐꓰ ꓒꓯꓼ ꓥꓳ ꓓꓻ ꓗꓪ ꓥꓳꓺˍ ꓟ ꓡꓰ ꓐꓰ ꓖꓳ ꓡ ꓖꓳ ꓕꓽ ꓪꓽ ꓚꓲ ꓕꓯꓽ ꓢꓲ ꓗꓪ ꓥꓳ ꓗꓷˍ ꓟ ꓑꓶꓸ ꓓꓴ ꓬꓲ ꓔꓯ ꓙꓵꓽ ꓢꓲ ꓘꓳ ꓣꓴ ꓢꓴ ꓔꓯ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓠꓴ ꓟꓶ ꓒꓵꓽˍ ꓠꓬ ꓟꓶ ꓫꓵꓽ ꓟꓽ ꓥ꓿ ꓪꓴ-ꓢ ꓣꓱꓽ ꓛꓰ ꓗꓪ ꓐꓰ ꓙꓵꓻ ꓠꓲꓹ ꓑꓶꓸ ꓓꓴ ꓣꓱꓽ ꓛꓰ ꓗꓪ ꓐꓰ ꓢꓯꓼ ꓟꓬ ꓝꓸ ꓟꓶ ꓫꓵꓽ ꓥ꓿ ꓬꓲ ꓒꓵꓽ ꓟꓽ ꓐꓯ ꓐꓯ ꓬꓲ ꓒꓵꓽ ꓐꓯ ꓡ ꓐꓯˍ ꓟꓲ ꓣꓳ ꓫꓵꓽ ꓐꓶꓻ ꓓꓴ ꓟꓽ ꓙꓳˍ꓿ ꓠꓴ ꓬꓰ-ꓢꓴ ꓫꓵꓽ ꓟ ꓕꓲ ꓚꓳꓹ ꓟ ꓬꓲ ꓒꓵꓽ ꓟ ꓐꓶꓻ ꓡꓰ ꓐꓯ ꓕꓽ ꓠꓴ ꓮꓸ ꓫꓵ ꓐꓶꓻ ꓐꓯ꓿ ꓬꓲ ꓠꓽ ꓚꓰꓼ ꓢꓴ ꓥ꓾ ꓣꓳ ꓠꓽ ꓚꓰꓼ ꓫꓵꓽ ꓥ꓿ ꓚꓰꓼ ꓢꓴ ꓢꓯꓼ ꓟꓬ ꓔꓯ ꓠꓽ ꓚꓰꓼ ꓫꓵꓽ ꓠꓲ ꓠꓽ ꓮ ꓡꓲ ꓢꓲ ꓐꓶꓻ ꓟꓽ ꓠ ꓡꓯ ꓗꓷ꓾ ꓐꓶꓻ ꓖꓶ ꓐꓶꓻ ꓟꓽ ꓚꓰꓼ꓾ ꓐꓶꓻ ꓖꓶ ꓐꓶꓻ ꓟꓽ ꓠ꓿ ꓕꓱ ꓡꓱ ꓔ ꓟ ꓗꓪ ꓐꓶꓻ ꓟꓽ ꓘꓴꓽˍ ꓟ ꓑꓶꓸ ꓓꓴ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓡ ꓟ ꓕꓳ ꓟ ꓥ ꓪꓳ ꓐꓰ ꓢꓲ ꓫꓬ ꓕꓳ ꓗꓪ ꓡꓳꓹ ꓢꓷ ꓡꓰ ꓓꓻ ꓡꓳ꓿ ꓖꓳ ꓟ ꓠꓬ ꓓꓳꓼ ꓫꓬꓻ ꓡꓰ ꓓꓴ ꓠꓬ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓟ ꓑꓶꓸ ꓓꓴ ꓢ-ꓓꓯ ꓓꓳꓼ ꓟ ꓣꓳ ꓠꓯꓸꓼ ꓗꓪ ꓓꓵꓽ ꓡꓰ ꓥ ꓟꓲ ꓫꓬꓻ ꓡꓰꓳ꓿ ꓡꓴꓽ ꓘꓹ 4 ꓕꓱ 18 ꓝꓲꓸ ꓗꓪ ꓐꓯˍ ꓟ ꓡꓰ ꓐꓰ ꓠꓬꓲꓸ ꓬꓯꓼ ꓢꓴ ꓔꓯ ꓩꓴ ꓗꓷˍ ꓟ ꓪꓴꓽ ꓞꓹ ꓢꓴ ꓔꓯ ꓩꓴ ꓗꓷˍ ꓟ ꓓꓳꓽ ꓚ ꓟꓸ ꓖꓶ ꓠꓹ ꓟ ꓛꓲ ꓡ ꓪ꓿ ꓟꓬ ꓔꓶ ꓠꓬꓲ ꓟꓳꓻ ꓡ ꓟ ꓓꓳꓽ ꓚ ꓟꓸ ꓖꓶ ꓠꓹ ꓟ ꓛꓲ ꓡꓳ ꓐꓯˍ ꓟ ꓡꓰ ꓐꓰ ꓥ ꓡꓳ꓿ ꓬꓰ-ꓢꓴ ꓟꓲ ꓠꓯ ꓗꓪ ꓡ ꓢꓲ ꓣꓳ ꓐꓱ ꓶ ꓟꓲꓽ ꓓꓽ ꓟ ꓬꓰ ꓡ ꓬꓲ ꓟꓶꓽ ꓗꓪ ꓣꓳ ꓐꓱ ꓶ ꓫꓵꓻ ꓙ ꓡ ꓕꓱ ꓟ ꓪꓴꓸ ꓠꓬꓲ ꓣꓳ ꓠꓬ ꓢ-ꓓꓯ ꓡꓰ ꓣꓳ ꓠꓯꓸꓼ ꓗꓪ ꓫꓵꓻ ꓡ ꓠꓹ ꓟ ꓓꓳꓼ ꓗꓷ ꓔ ꓟ ꓕꓱ ꓟ ꓫꓬꓻ ꓡꓰ ꓝꓲ ꓐ ꓡ ꓢꓴ ꓠꓬ ꓬꓰ-ꓢꓴ ꓙꓲ-ꓢꓴ ꓥ ꓪ꓿ ꓕꓱ ꓡꓱ ꓔ ꓟ ꓑꓶꓸ ꓓꓴ ꓬꓲ ꓢꓯꓸ ꓬꓲꓼ ꓡ ꓟ ꓣꓳ ꓐꓱ ꓶ ꓫꓵꓻ ꓢꓲ ꓢꓯꓸ ꓬꓲꓼ ꓡ ꓟ ꓑꓮꓲ ꓟꓽ ꓬꓰ ꓟꓽ ꓓ ꓟ ꓮꓽ ꓘꓶꓸ ꓣꓳ ꓚꓲˍ ꓟ ꓠꓲꓽ ꓔꓯ ꓧꓪꓸ ꓡꓰˍ ꓟ ꓕꓱ ꓟ ꓥꓳ꓿ ꓥꓪ ꓘꓶꓻ ꓕꓲ ꓘꓶꓽ꓾ ꓥꓪ ꓘꓶꓻ ꓕꓲ ꓘꓶꓽ ꓕꓱ ꓟ ꓠꓬꓲꓸ ꓠꓯꓸꓼ ꓗꓪ ꓠꓬ ꓬꓳ-ꓫꓴ 2 ꓕꓱ 20 ꓝꓲ 21 ꓝꓲ ꓠꓯꓸꓼ ꓗꓪ ꓙꓱ-ꓡꓲ-ꓘꓳ ꓡꓳ ꓒꓱ ꓗꓪ ꓔꓬ ꓟ ꓖꓳ ꓪꓴꓽ ꓟ ꓡ ꓧꓳꓽ ꓐꓯˍ ꓟ ꓕꓲ ꓦꓲ ꓙꓳˍ ꓐꓴ꓿ ꓖꓳ ꓪꓴꓽ ꓟ ꓡ ꓧꓳꓽ ꓕꓱ ꓟ ꓠꓬ ꓙꓱ-ꓡꓲ-ꓘꓳ ꓡꓳ ꓒꓱ ꓚꓬꓹ ꓬꓲ ꓐ ꓑ ꓕꓲ ꓗꓪ ꓫꓬꓹ ꓦ ꓫꓵꓽ ꓥ ꓢꓲ ꓠꓲ ꓬꓲ-ꓢꓷ-ꓡꓰ ꓒ ꓕꓻ ꓠꓬꓲ ꓢꓴ ꓠꓬꓲꓽ ꓣꓳ ꓙꓰ ꓕꓯ ꓮ ꓗꓪ ꓔꓷꓹ ꓟꓽ ꓠ ꓟ ꓑꓶꓸ ꓓꓴ ꓖꓳ ꓪꓴꓽ ꓟ ꓦꓲ ꓗꓪ ꓔꓷꓹ ꓬꓰ ꓪ꓿ ꓖꓳ ꓪꓴꓽ ꓟ ꓦꓲ ꓗꓪ ꓔꓷꓹ ꓕꓯ ꓖꓳ ꓪꓴꓽ ꓟ ꓡ ꓧꓳꓽ ꓠꓲꓹ ꓐꓯ ꓠꓬꓲ ꓠꓬꓲ ꓬꓲ ꓦꓲ ꓟ ꓠꓬꓲ ꓠꓬꓲ ꓟꓴ ꓕꓲ ꓞꓹ ꓟ ꓗꓪ ꓜꓲꓽ ꓘꓪ ꓪꓵꓽ ꓐꓯ ꓕꓽ ꓠꓴ ꓪꓽ ꓬꓲꓼ ꓟꓬ ꓘꓴ ꓟꓽ ꓗꓴꓸ ꓢꓲ ꓖꓶ ꓙꓳˍ ꓐꓷˍ ꓥꓳ꓿ ꓜꓲꓽ ꓝꓮꓲ ꓓꓻ ꓟ ꓞꓳ ꓟꓳꓽ ꓦꓬꓼ ꓠꓬꓲ ꓗꓪ ꓜꓲꓽ ꓝꓮꓲ ꓓꓻ ꓟ ꓜꓲꓽ ꓘꓪ ꓪꓵꓽ ꓕꓲ ꓪꓴꓽ ꓕꓲ ꓪꓴꓽ ꓔ ꓓꓴ ꓟ ꓮꓳ ꓟ ꓬꓲ ꓒꓵꓹ ꓓꓽ ꓟ ꓛꓬ ꓐꓴ ꓣꓳ ꓟ ꓙꓴꓽ ꓘꓪ ꓡꓱꓼ ꓠꓬ ꓝꓲ ꓮꓽ ꓙꓵ ꓑꓲꓸ ꓦ ꓪ꓿ ꓟꓯꓼ ꓤ ꓐꓴ ꓧꓪ ꓛꓲ ꓡ ꓮ ꓡꓲ ꓐꓯˍ ꓟꓽ ꓟꓳꓻ ꓡꓯ ꓕꓲ ꓗꓪ ꓡ ꓠꓽ ꓡꓺꓳ ꓫꓵꓽ ꓕꓲ ꓑꓹ ꓔꓲ ꓓꓳ ꓪ ꓡꓳ ꓒꓱ ꓗꓹ ꓘꓶꓽ ꓟꓽ ꓝꓲ ꓩ ꓢꓶꓽ ꓡꓰ ꓟꓽ ꓢꓷ ꓠꓲꓹ ꓞ ꓖꓼ ꓬꓰ ꓐꓯ ꓮꓽ ꓡ ꓖꓼ ꓟꓶ ꓓꓻ ꓓꓴ ꓥ ꓐꓯ ꓓꓴ ꓪꓴꓸ ꓡꓰ ꓞꓽ ꓡ ꓞꓽ ꓡ ꓐꓯ ꓪ ꓔ ꓟꓯꓼ ꓒꓽ ꓓꓶ ꓖꓶ ꓐꓯ ꓢꓲ ꓠꓲ ꓠꓲꓹ ꓞ ꓡꓳ ꓒꓱ ꓗꓹ ꓘꓶꓽ ꓟꓽ ꓗꓪ ꓗꓽ ꓬꓲ ꓪ꓿ ꓗꓽ ꓬꓲ ꓕꓽ ꓖꓳ ꓪꓴꓽ ꓟ ꓡ ꓧꓳꓽ ꓠꓲ ꓠꓯ ꓠꓬ ꓟꓯꓼ ꓒꓽ ꓓꓶ ꓑ ꓖꓰ ꓟꓶ ꓕꓱ ꓠꓬ ꓚꓲ ꓚ ꓗꓪ ꓙꓳ ꓗꓹ ꓕꓴ ꓗꓪ ꓙꓳ ꓙꓳ ꓝꓲ ꓓꓴ ꓒꓳ-ꓡꓳ ꓔꓯ ꓞꓰꓻ ꓩ ꓪ ꓡꓰ ꓐꓰ ꓡꓳ ꓒꓱ ꓚꓬꓹ ꓬꓲ ꓐꓽ ꓢꓲ ꓗꓪ ꓞꓰꓻ ꓩ ꓙꓳ ꓞꓰꓻ ꓩ ꓢ ꓡꓰ ꓐꓯ ꓥꓪ ꓠꓴ ꓪꓽ ꓢꓯꓼ ꓟꓬ ꓔꓯ ꓚꓬꓴ ꓙ ꓟ ꓡꓰ ꓐꓰ ꓠꓴ ꓪꓽ ꓟꓲ ꓥꓪ ꓠꓴꓽ ꓔꓯ ꓚꓬꓴ ꓙ ꓡꓯ ꓐꓰ ꓐꓯ ꓡꓯꓽ ꓘꓳ ꓕꓯ ꓥꓳ ꓚꓬꓴ ꓙ ꓓꓴ ꓥ꓿ ꓠꓴ ꓬꓰˍ ꓟ ꓡꓰ ꓐꓰ ꓥꓪ ꓠꓴꓽ ꓬꓰ ꓓꓴ ꓥꓳ꓿ ꓥꓪ ꓠꓴꓽ ꓡ ꓗꓷ ꓟ ꓮꓽ ꓟ ꓔꓯ ꓡꓰ ꓟꓽ ꓟꓸ ꓖꓶˍ ꓠꓬ ꓥꓪ ꓠꓴꓽ ꓓꓵꓽ ꓡ ꓕꓲ ꓠꓬꓲ ꓟ ꓠꓬ ꓠꓴ ꓦꓲ ꓗꓪ ꓠꓴ ꓫꓵꓽ ꓠꓴ ꓪꓽ ꓙꓵꓽ ꓘꓴ ꓡꓴꓽ ꓗꓷ ꓔ ꓘꓴ ꓜꓲꓼ ꓗꓷ ꓔ ꓖꓳ ꓡꓱ ꓢꓲ ꓠꓲ ꓗꓹ ꓘꓶꓽ ꓒꓲꓼ ꓥꓪ ꓠꓴꓽ ꓔꓯ ꓩꓴ ꓬꓯꓼ ꓗꓷ ꓟ ꓗꓹ ꓘꓶꓽ ꓒꓲꓼ ꓗꓪ ꓠꓬ ꓛꓲ ꓤ ꓠꓲ ꓠꓲ ꓟ ꓥ ꓠꓬ ꓟꓶ ꓛ ꓠꓲ ꓠꓲ ꓫꓵꓽ ꓫꓵꓽ ꓟ ꓕꓲ ꓡꓰ ꓐꓰ ꓚꓳꓹ ꓛꓲ ꓔ ꓕꓯ ꓐꓯꓳ꓿ ꓪꓴꓸ ꓕꓽ ꓙꓱ-ꓡꓲ-ꓘꓳ ꓡꓳ ꓒꓱ ꓗꓪ ꓓꓶꓽ ꓡ ꓕꓯ ꓙꓱ-ꓡꓲ-ꓘꓳ ꓡꓳ ꓒꓱ ꓮꓽ ꓙꓵ ꓢꓴ ꓫꓬꓹ ꓡꓰ ꓟꓶꓽ ꓡꓰ ꓖꓴ ꓪ꓿ ꓖꓳ ꓡꓱ ꓥ ꓟꓲ ꓖꓳ ꓪꓴꓽ ꓟ ꓡ ꓧꓳꓽ ꓦꓲ ꓗꓪ ꓟ ꓟꓶꓽ ꓡꓰ ꓢꓪꓸ ꓠꓬꓲ ꓢꓪꓸ ꓠꓬꓲ ꓐꓯ ꓖꓳ ꓪꓴꓽ ꓟ ꓡ ꓧꓳꓽ ꓦꓲ ꓗꓪ ꓟꓬ ꓣꓳ ꓛꓲ ꓔꓬ ꓚꓰꓼ ꓥ ꓢꓶ ꓐꓯ ꓓꓴ ꓟ ꓢ ꓖꓪ ꓣꓳ ꓖꓶ ꓠꓬꓲ ꓛꓲ ꓕꓲ ꓠꓬꓲ ꓟ ꓢꓷꓸ ꓠꓲ ꓗꓷ ꓮ ꓠ ꓖꓳ ꓪꓴꓽ ꓟ ꓡ ꓧꓳꓽ ꓠꓴ ꓦꓲ ꓟ ꓗꓪ ꓠꓽ ꓠꓲ ꓗꓷ ꓟꓬ ꓣꓳ ꓛꓲ ꓚꓬꓴ ꓟꓶ ꓪ ꓠ ꓖꓶ ꓠ ꓠꓬꓲ ꓗꓷ ꓖꓶ ꓪꓴꓸ ꓗꓪ ꓠꓯꓹ ꓫꓵꓹ ꓪꓽ ꓙꓵꓽ ꓟ ꓠꓬꓲ ꓪꓴꓸ ꓗꓪ ꓑ ꓐꓲ ꓞꓳ ꓦ ꓐꓷˍ ꓥꓳ꓿ ꓮ ꓡꓲ ꓖꓶ ꓠꓲ ꓬꓲ ꓪꓴꓸ ꓮ ꓡꓲ ꓬꓰ ꓢꓷꓸ ꓔ ꓪꓴꓽ ꓢꓯꓸ ꓬꓲ-ꓢꓷ-ꓡꓰ ꓠꓬ ꓡꓲ ꓖꓶ ꓧꓪ ꓡ ꓥꓳ ꓐꓯ ꓓꓴ ꓟ ꓢꓷꓸ ꓔ ꓟ ꓑꓶꓸ ꓓꓴ ꓠꓲꓹ ꓞ ꓓꓵꓽ ꓡꓯ ꓠꓲꓹ ꓞ ꓓꓵꓽ ꓡꓯ ꓐꓯ ꓓꓴ ꓟ ꓖꓳ ꓪꓴꓽ ꓟ ꓡ ꓧꓳꓽ ꓦꓲ ꓗꓪ ꓕꓱ ꓡꓱ ꓔ ꓐꓷˍ ꓥꓳ ꓐꓰ ꓢꓷꓸ ꓪ ꓓ꓿ ꓖꓳ ꓪꓴꓽ ꓟ ꓡ ꓧꓳꓽ ꓐꓯ ꓟꓴ ꓘꓶꓽˍ ꓟ ꓙꓱ-ꓡꓲ-ꓘꓳ ꓡꓳ ꓒꓱ ꓐꓱꓽ ꓖꓬ ꓟ ꓦꓬꓼ ꓠꓬꓲ ꓗꓪ ꓬꓲ ꓛꓲ ꓡꓯꓼ ꓬꓲ ꓠꓹ ꓟꓽ ꓓꓴ ꓡꓰ ꓚꓬꓴ ꓟꓶ ꓡꓰˍ ꓟ ꓠꓬ ꓮꓸ ꓫꓵ ꓪꓴꓸ ꓠꓬꓲ ꓥ ꓡ꓿ ꓘꓶꓽ ꓫꓵꓽ ꓙ ꓟꓳ ꓘꓶꓽ ꓕꓱ ꓟ ꓔꓯ ꓟꓽ ꓒꓳꓹ ꓟ ꓑꓶꓸ ꓓꓴ ꓚꓬꓴ ꓟꓶ ꓫꓵꓽ ꓥ ꓐꓷ ꓐꓰ ꓢꓷꓸ ꓪ ꓓꓻˍ ꓡꓳ꓿ ꓖꓳ ꓟ ꓡꓰ ꓐꓰ ꓠꓬꓲꓸ ꓟꓲ ꓢꓲ ꓒꓽ ꓬꓰ-ꓢꓴ ꓠꓲ ꓥ ꓟꓲ ꓡꓴꓽ ꓘꓹ ꓕꓳ ꓶ 22 ꓕꓱ 19 ꓝꓲꓸ 20 ꓝꓲꓸ ꓗꓪ ꓡꓳꓸ ꓠꓬ ꓕꓯ ꓑ ꓑ ꓠꓬ ꓥꓪ ꓖꓳ ꓓꓱ ꓠꓴ ꓪꓽ ꓐꓱ ꓶ ꓫꓸ ꓙꓵ ꓗꓷ ꓟ ꓥꓳ꓾ ꓡꓯꓼ ꓐꓳ ꓔꓶꓸ ꓓꓴ ꓗꓪ ꓥꓳ ꓗꓷ ꓟ ꓥꓳ꓾ ꓡꓴ ꓗꓶꓸ ꓠꓬ ꓫꓵꓽ ꓠꓴ ꓪꓽ ꓐꓱ ꓶ ꓧꓳꓸ ꓗꓷ ꓟ ꓥꓳ꓿ ꓕꓱ ꓟ ꓔꓯ ꓓꓵꓽ ꓙꓽ ꓛꓲ ꓡ ꓓꓴ ꓠꓬ ꓑ ꓑ ꓐꓰ ꓡꓴ ꓗꓶꓸ ꓕꓱ ꓟ ꓣꓱꓽ ꓐꓰ ꓬꓰ-ꓢꓴ ꓠꓲ ꓘꓶꓽ ꓫꓵꓽ ꓙ ꓟꓳ ꓘꓶꓽ ꓘꓶꓽ ꓫꓵꓽ ꓟ ꓕꓱ ꓡꓱ ꓬꓰ ꓦꓬꓼ ꓬꓰ ꓐꓷˍ꓿ ꓪꓴꓸ ꓔꓯ ꓣꓳ ꓥ ꓟꓲ ꓪꓴꓸ ꓟ ꓔꓯ ꓛꓳ ꓠꓬꓹ ꓕꓽ ꓖꓳ ꓪꓴꓽ ꓟ ꓡ ꓧꓳꓽ ꓥ ꓟꓲ ꓘꓶꓽ ꓫꓵꓽ ꓕꓱ ꓟ ꓔꓯ ꓛꓳ ꓢꓲ ꓠꓲ ꓠꓬꓲ ꓟꓳꓻ ꓓꓴ ꓗꓹ ꓘꓶꓽ ꓒꓲꓼ ꓗꓪ ꓟꓽ ꓠꓽ ꓠ ꓟꓶꓽ ꓛꓬ ꓠꓲ ꓠꓲ ꓟ ꓞꓳꓹ ꓠꓷꓼˍ ꓟ ꓡꓰ ꓐꓰ ꓣꓳ ꓥ ꓟꓲ ꓢꓲ ꓒꓽ ꓬꓰ-ꓢꓴ ꓥꓪ ꓐꓱ ꓶ ꓫꓵꓻ ꓙ ꓗꓴ ꓫꓸ ꓟꓴ ꓫꓸ ꓟꓴ ꓐꓯ ꓢꓲ ꓠꓲ ꓬꓲ ꓘꓶꓽ ꓫꓵꓽ ꓔꓯ ꓣꓳ ꓣꓱꓽ ꓔꓬ ꓕꓯ ꓪꓴ-ꓢ ꓦꓶꓻ ꓠꓲꓹ ꓟꓽ ꓬꓯꓼ ꓡ꓾ ꓐꓯ ꓟꓴ ꓟꓽ ꓘꓶꓽ ꓡ꓿ ꓮꓸ ꓫꓵ ꓪꓴꓸ ꓠꓬꓲ ꓬꓰ-ꓢꓴ ꓣꓳ ꓐꓱ ꓶ ꓐꓯ ꓟꓴ ꓟꓯꓻ ꓙ ꓗꓷ ꓪ꓿ ꓖꓳ ꓟ ꓑꓶꓸ ꓓꓴ ꓬꓰ-ꓢꓴ ꓫꓵꓻ ꓠꓹ ꓟ ꓔꓯ ꓐꓬꓱꓽ ꓕꓱ ꓟ ꓠꓽ ꓠꓲ ꓖꓳ ꓕꓯ ꓟꓶ ꓕꓯ ꓡꓰ ꓟꓳꓻ ꓙ ꓔ ꓢꓲ ꓠꓲ ꓬꓲ ꓝꓲꓸ ꓑꓲ ꓡ ꓬꓲ ꓝꓲꓸ ꓛꓲ ꓡ ꓕꓯ ꓚꓵ ꓚꓵ ꓬꓲ ꓶꓻ ꓥꓳꓽ ꓟ ꓙꓳˍ ꓠꓬ ꓬꓲ ꓑꓲ ꓚꓵ ꓟ ꓟꓲ ꓬꓲ ꓖꓳ ꓡꓱ ꓚꓵ ꓚꓵ ꓒꓬꓱꓼ ꓡꓳ ꓐꓰ ꓢꓷꓸ ꓪ ꓓꓻˍ ꓡꓳ꓿ ꓖꓳ ꓡꓱ ꓠꓬꓲ ꓠꓬꓲꓸ ꓟꓲ ꓮ ꓟꓶ ꓣꓳ ꓘꓴ ꓜꓲ ꓞꓳ ꓗꓪ ꓥ ꓟꓲ ꓙ ꓟꓳ ꓘꓶꓽ ꓙꓳˍ ꓡꓳ꓿ ꓠꓬꓲꓸ ꓟꓲ ꓘꓴ ꓜꓲ ꓞꓳ ꓠꓬ ꓙ ꓟꓳ ꓘꓶꓽ ꓠꓯꓸꓼ ꓗꓪ ꓔꓬ ꓢꓴ ꓥ꓿ ꓢꓯꓼ ꓟꓬ ꓝꓸ ꓟꓶ ꓠꓹ ꓟ ꓙ ꓟꓳ ꓘꓶꓽ ꓠꓯꓸꓼ ꓗꓪ ꓦꓰꓼ ꓞꓹ ꓢꓴ ꓥ꓿ ꓢꓯꓼ ꓟꓬ ꓝꓸ ꓟꓶ ꓥꓳ ꓝꓸ ꓟꓶ ꓢꓴ ꓥꓳ ꓐꓯˍ ꓟ ꓥ ꓠꓬ ꓕꓱ ꓗꓪ ꓚꓳꓸ ꓠꓲ ꓧꓪꓽ ꓒꓴ ꓟꓵꓽ ꓗꓪ ꓙꓱ ꓖꓰ ꓓꓴ ꓬꓰ ꓕꓯ ꓙꓱ ꓦꓲ ꓡꓯꓹ ꓟꓽ ꓟ ꓪꓴꓽ ꓠ ꓔ ꓥꓳ ꓟꓽ ꓥ꓿ ꓬꓲ ꓒꓵꓽ ꓙꓽ ꓐꓶ ꓢꓲ ꓠꓲ ꓙꓵꓽ ꓪ ꓙꓳ ꓢꓴ ꓗꓪ ꓐꓰ ꓓꓰꓽ ꓜꓰꓽ ꓟ ꓗꓪ ꓲ ꓦ ꓢꓲ ꓠꓲ ꓮ ꓟꓶ ꓕꓲ ꓠꓬ ꓠꓬꓲ ꓕꓲ ꓠꓬ ꓙꓵꓻ ꓟ ꓔꓯ ꓠꓲ ꓧꓪꓽ ꓒꓴ ꓟꓵꓽ ꓟ ꓙꓱ ꓠ ꓔ ꓥꓳ ꓐꓯˍ ꓟ ꓠꓴ ꓔꓯ ꓕꓳ ꓶ ꓟ ꓖꓶ ꓡ ꓥꓳ꓿ ꓳꓸ ꓟ ꓖꓶ ꓡ ꓕꓯ ꓳꓸ ꓟ ꓟꓽ ꓒꓲ ꓠ ꓛꓲ ꓐꓰ ꓫꓬꓻ ꓦ ꓠ ꓔ ꓒ ꓢꓲ ꓐꓳꓼ ꓔ ꓔꓲ ꓫꓬꓻ ꓦ ꓠ ꓔ ꓥꓳ꓿ ꓪꓴꓸ ꓕꓯ ꓗꓪ ꓕꓳ ꓚ ꓠꓲ ꓠꓲ ꓟ ꓥ ꓟꓲ ꓔꓳꓹ ꓩꓴ ꓡ ꓙꓵꓽ ꓪ ꓙꓳ ꓢꓴ ꓠꓲ ꓥ ꓟꓲ ꓠꓬꓲꓸ ꓩꓴ ꓡ꓿ ꓪꓴꓸ ꓕꓯ ꓬꓲ ꓝꓲꓸ ꓑꓰꓼ ꓡ ꓕꓯ ꓙꓱ ꓦꓲ ꓠꓽ ꓔꓶꓸ ꓖꓰ ꓢꓲ ꓠꓲ ꓪꓴꓸ ꓟ ꓔꓯ ꓛꓬꓸ ꓬꓲ ꓠ ꓔ ꓥꓳ꓿ ꓕꓱ ꓟ ꓬꓲ ꓡ ꓔꓯ ꓡꓯꓼ ꓟꓯꓸ ꓡꓰ ꓜꓶꓽ ꓖꓰ ꓕꓲ ꓖ ꓙꓱ ꓦꓲ ꓟ ꓔꓯ ꓜꓶꓽ ꓖꓰ ꓕꓽ ꓜꓶꓽ ꓖꓰ ꓕꓽ ꓗꓪ ꓧꓪ ꓒꓴ ꓠꓴ ꓪ ꓛꓲꓳ꓿ ꓳ' ꓟ ꓡꓰ ꓐꓰ ꓠꓬꓲꓸ ꓟꓲ ꓘꓴ ꓜꓲ ꓞꓳ ꓐꓴ ꓟꓲ ꓠꓯ ꓗꓪ ꓔꓬ ꓟ ꓠꓬ ꓟꓴꓽ ꓗꓪ ꓦꓲ ꓗꓪ ꓙꓰ ꓠꓹ ꓟ ꓒ ꓢꓲ ꓐꓳꓼ ꓟ ꓒ ꓢꓲ ꓐꓳꓼ ꓟ ꓠꓽ ꓠꓲ ꓢꓲꓽ ꓫꓬ ꓟ ꓦ ꓟ ꓥꓳ꓿ ꓒ ꓢꓲ ꓐꓳꓼ ꓗꓪ ꓔꓳꓹ ꓠꓷꓼ ꓦ ꓓꓴ ꓟ ꓙꓳ ꓟ ꓠꓽ ꓠꓲ ꓢꓲꓽ ꓫꓬ ꓟ ꓦ ꓥ ꓙꓳ꓿ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓯ꓿ ꓟꓴꓽ ꓗꓪ ꓙꓰ ꓕꓽ ꓠꓴ ꓙꓰ ꓗꓴꓸ ꓣꓳ ꓙꓰ ꓟꓽ ꓘꓴ꓿ ꓢꓲꓽ ꓫꓬ ꓟ ꓦ ꓡꓰ ꓟꓽ ꓓ ꓣꓳ ꓔꓯ ꓧꓳꓽ ꓢꓴ ꓟ ꓠꓽ ꓠꓲ ꓢꓲꓽ ꓫꓬ ꓟ ꓠꓽ ꓠꓲ ꓔꓳꓹ ꓠꓷꓼ ꓓꓴ ꓟ ꓠꓯꓸ ꓙꓳ ꓙꓲꓽ ꓪꓽ ꓙꓳ ꓢꓴ ꓟ ꓟꓴꓽ ꓗꓪ ꓗꓹ ꓘꓶꓽ ꓟ ꓗꓪ ꓛꓲ ꓕꓽ ꓠꓽ ꓠꓲ ꓳꓸ ꓟ ꓠꓲ ꓬꓲ ꓕꓱ ꓡ ꓥꓳ ꓝꓮꓲ ꓥ꓿ ꓥꓪ ꓠꓬ ꓬꓲ ꓠꓯꓸꓼ ꓗꓪ ꓕꓲ ꓠꓬ ꓘꓳꓼ ꓕꓲ ꓠꓬ ꓟꓶ ꓔꓬ ꓢꓲ ꓠꓲ ꓮꓸ ꓫꓵ ꓐꓯ ꓓꓴ ꓟꓽ ꓙꓳ꓿ ꓥ ꓠꓲ ꓬꓲ ꓔꓯ ꓓꓵꓽ ꓙ ꓛꓲ ꓡ ꓠ ꓬꓲꓼ ꓠꓬꓲꓸ ꓖꓶ ꓬꓲ ꓠ ꓠꓽ ꓘꓴ ꓥ꓿ ꓕꓱ ꓟ ꓠꓬ ꓥ ꓪꓽ ꓐꓯ ꓟ ꓢꓸ ꓢꓯꓼ ꓘꓽ ꓟꓽ ꓙ ꓢꓴ ꓟ ꓡ ꓡꓳ ꓙ ꓢꓴ ꓟ ꓢꓲꓽ ꓫꓬ ꓟꓴꓽ ꓗꓪ ꓝꓲ ꓓꓴ ꓟ ꓥ ꓪ꓿ ꓮ ꓕꓽ ꓟ ꓒꓯꓼ ꓡꓯꓼ ꓟꓳꓸ ꓔ ꓙꓰ ꓕꓱ ꓡꓱ ꓐꓯ ꓡ ꓪ꓿ ꓖꓳ ꓡꓱ ꓥ ꓟꓲ ꓣꓳ ꓔꓯ ꓧꓳꓽ ꓢꓴ ꓟ ꓠꓽ ꓠꓲ ꓡ-ꓢ-ꓣꓴ ꓫꓵꓻ ꓕꓯ ꓟꓴꓽ ꓗꓪ ꓝꓲ ꓓꓴ ꓠꓲ ꓮ-ꓐ-ꓡ-ꓦ ꓳ' ꓟꓶꓽ ꓗꓪ ꓧꓳꓽ ꓙꓽ ꓥ ꓐꓯꓳ꓿ ꓪꓴꓸ ꓡꓰ ꓣꓳ ꓔꓯ ꓧꓳꓽ ꓢꓴ ꓪꓴꓸ ꓡꓰ ꓟꓽ ꓙꓳ ꓕꓽ ꓠꓽ ꓣꓳ ꓠꓽ ꓣꓳ ꓓꓻ ꓣꓳ ꓮꓸ ꓫꓵ ꓗꓪ ꓡꓰ ꓙꓰ ꓟꓽ ꓠ ꓡꓯꓼ ꓥ꓿ ꓖꓳ ꓡꓱ ꓥ ꓟꓲ ꓣꓳ ꓔꓯ ꓧꓳꓽ ꓢꓴ ꓪꓴ-ꓢ ꓤ ꓠꓱ ꓔꓯ ꓧꓳꓽ ꓙ ꓡꓳꓸ ꓙ ꓢꓴ ꓠꓬ ꓟꓴꓽ ꓗꓪ ꓝꓲ ꓓꓴ ꓥ ꓠꓬ ꓟꓴꓽ ꓗꓪ ꓦꓲ ꓗꓪ ꓗꓹ ꓘꓶꓽ ꓒꓬꓽ ꓓꓵꓽ ꓠꓹ ꓟ ꓙꓵꓽ ꓪ ꓕꓳ ꓶ ꓟ ꓠꓽ ꓠꓲ ꓒ ꓢꓲ ꓐꓳꓼ ꓟ ꓥ ꓠꓬ ꓙꓳ ꓠꓬꓲ ꓔ ꓓꓴ ꓟ ꓠꓽ ꓠꓲ ꓢꓲꓽ ꓫꓬ ꓟ ꓦ ꓟ ꓥ ꓐꓳ꓿ ꓗꓴ ꓡꓱ ꓥ ꓟ ꓑꓶꓸ ꓓꓴ ꓕꓱ ꓡꓱ ꓣꓳ ꓠꓬ ꓟꓲ ꓠꓯ ꓕꓱ ꓟ ꓠꓯꓸꓼ ꓗꓪ ꓠꓬ ꓙ ꓟꓳ ꓘꓶꓽ ꓗꓪ ꓔꓬ ꓟ ꓑꓶꓸ ꓓꓴ ꓬꓳ-ꓦ 14 ꓕꓱ 2 ꓝꓲ ꓗꓪ ꓐꓯ ꓕꓯ ꓥꓪ ꓠꓴ ꓪꓽ ꓐꓱ ꓶ ꓦꓲ ꓫꓬꓹ ꓖꓶ ꓢꓲ ꓠꓲ ꓥꓪ ꓫꓬꓹ ꓓꓳ ꓡꓰ ꓕꓯ ꓣꓴ ꓡ ꓢꓲ ꓠꓲ ꓥꓪ ꓐꓰ ꓕꓲ ꓪꓺꓼ ꓔꓬ ꓝꓲˍ ꓥꓳ꓿ ꓬꓲ ꓙꓵꓽ ꓠꓬꓲꓸ ꓕꓲ ꓗꓪ ꓟꓳꓸ ꓖꓶ ꓓꓴ 3 ꓕꓱ 21 ꓝꓲ ꓗꓪ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓕꓲ ꓪꓺꓼ ꓔꓬ ꓝꓲˍ ꓥꓳ꓿ ꓙ ꓟꓳ ꓘꓶꓽ ꓮ ꓡꓲ ꓥ ꓟꓲ ꓢꓯꓼ ꓟꓬ ꓝꓸ ꓟꓶˍ ꓟ ꓠꓬ ꓙ ꓟꓳ ꓘꓶꓽ ꓠꓯꓸꓼ ꓗꓪ ꓕꓱ ꓞꓹ ꓟ ꓑꓶꓸ ꓓꓴ ꓣꓳ ꓔꓯ ꓠꓬ ꓒ ꓢꓲ ꓐꓳꓼ ꓑꓶ ꓟ ꓒꓲꓼ ꓥꓳ ꓐꓯ ꓠꓲꓹ ꓧꓪꓽ ꓒꓴ ꓟꓵꓽ ꓗꓪ ꓙꓰ ꓟꓽ ꓓꓻꓳ꓿ ꓖꓪ ꓙꓳ ꓣꓳ ꓦꓬꓼ ꓙꓳ ꓕꓳ ꓶ ꓟ ꓠꓴ ꓔꓯ ꓮꓸ ꓙꓬ ꓒ ꓬꓲ ꓧꓽ ꓥꓳ ꓐꓯ ꓠꓲꓹ ꓠꓴ ꓙꓰ ꓪ ꓟꓽ ꓓ꓿ ꓖꓳ ꓟ ꓡꓰ ꓐꓰ ꓪꓴ-ꓢ ꓤ ꓠꓱ ꓐꓴ ꓕꓲ ꓣꓳ ꓡꓰ ꓕꓲ ꓣꓳ ꓠꓯꓸꓼ ꓗꓪ ꓥ ꓟꓲ ꓢꓲꓽ ꓫꓬ ꓟ ꓔꓳꓹ ꓠꓷꓼ ꓓꓴ ꓕꓱ ꓟ ꓬꓲ ꓠꓲꓹ ꓟ ꓫꓸ ꓬꓲ ꓢꓲ ꓓꓳ ꓬꓲ ꓢꓲ ꓠꓲ ꓓꓳ ꓡ ꓥꓳ ꓐꓯ ꓟꓴꓽ ꓗꓪ ꓛꓲ ꓟꓽ ꓓ꓿ ꓖꓳ ꓠꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓯˍ ꓟ ꓟꓲ ꓕꓱ ꓟ ꓪꓴꓸ ꓠꓬꓲ ꓥꓳ꓿ ꓠꓬꓲ ꓟꓲ ꓟ-ꓕꓲ 7 ꓕꓱ 21 ꓝꓲ ꓗꓪ ꓡꓳꓸ ꓠꓬ ꓕꓯ ꓥꓪ ꓔꓯ ꓢꓲ ꓒꓽꓳ ꓢꓲ ꓒꓽꓳ ꓘꓴ ꓢꓴ ꓮꓽ ꓔꓳ ꓡꓰ ꓥꓳ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓒꓵꓽ ꓛꓳ ꓢꓴ ꓔꓲ ꓪꓴ-ꓢ ꓗꓴꓷꓼ ꓗꓪ ꓓꓵꓽ ꓡꓰ ꓥ ꓐꓰ ꓐꓯꓳ꓿ ꓠꓬꓲꓸ ꓟꓲ ꓣꓳ ꓔꓲ ꓗꓪ ꓔꓬ ꓢꓴ ꓮꓸ ꓫꓵ ꓪꓴꓸ ꓠꓬꓲ ꓔꓬ ꓡ꓿ ꓪꓴ-ꓢ ꓤ ꓠꓱ ꓥ ꓟ ꓑꓶꓸ ꓓꓴ ꓬꓰ-ꓢꓴ ꓔꓯ ꓠꓲꓹ ꓠꓵ ꓟ ꓑꓶꓸ ꓓꓴ ꓥꓪ ꓚꓳꓹ ꓢꓲ ꓒꓽ ꓥꓪ ꓐꓱ ꓶ ꓫꓵꓽ ꓙ ꓗꓷ ꓟ ꓔꓯ ꓚꓲꓸ ꓟꓶ ꓠꓹ ꓟ ꓑꓮꓲ ꓦꓬꓼ ꓠꓬꓲ ꓔꓯ ꓘꓳ ꓣꓴ ꓠꓲꓹ ꓫꓸ ꓟ ꓑꓶꓸ ꓓꓴ ꓬꓲ ꓔꓯ ꓫꓸ ꓟꓴ ꓬꓲ ꓔꓯ ꓫꓱꓸ ꓖꓶ ꓟ ꓑꓶꓸ ꓓꓴ ꓠꓲꓹ ꓟ ꓠꓯꓸꓼ ꓗꓪ ꓐꓰ ꓫꓱꓸ ꓖꓶ ꓢꓴ ꓥ ꓕ ꓑꓳꓸ ꓠꓯꓸꓼ ꓗꓪ ꓠꓬ ꓪꓴ-ꓢ ꓤ ꓠꓱ ꓚꓵ ꓒꓬꓱꓼ ꓡ ꓫꓵ꓿ ꓢꓳ ꓙꓬ ꓠꓲ ꓙꓬ꓾ ꓢꓳ ꓖꓪ ꓠꓲ ꓖꓪ꓾ ꓢꓳ ꓔꓯ ꓢꓳ ꓢꓲ ꓠꓲ ꓥ ꓠꓲꓹ ꓟ ꓠꓹ ꓪꓴꓸ ꓗꓪ ꓟꓽ ꓓꓵꓽ ꓐꓯ ꓓꓴ ꓕꓱ ꓡꓱ ꓦ ꓦ ꓤ ꓔ ꓢꓴ ꓟꓲ ꓕꓲ ꓐꓱ ꓙꓳ ꓗꓴꓸ ꓢꓲ ꓥ꓿ ꓕꓲ ꓑꓹ ꓕꓱ ꓡꓱ ꓠꓬꓹ ꓗꓹ ꓠꓬꓹ ꓖꓶ ꓠꓲ ꓕꓲ ꓐꓱ ꓐꓱ ꓟꓶ ꓡꓯꓼ ꓫꓸ ꓚ ꓪꓴꓸ ꓗꓪ ꓚ ꓪꓴꓸ ꓡꓰ ꓛꓬ ꓪꓴꓸ ꓗꓪ ꓐꓯ ꓓꓴ ꓟ ꓟꓶ ꓡꓯꓼ ꓫꓸ ꓚ ꓠꓲꓹ ꓪꓽ ꓘꓴ ꓠꓬꓹ ꓠꓬꓹ ꓖꓶ ꓠꓲꓹ ꓟ ꓪꓽ ꓙꓳ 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 ꓓꓵꓽ ꓙ ꓗꓹ ꓖꓶ ꓲ-ꓓꓴ-ꓠꓲ-ꓫꓬ ꓗꓪ ꓚ ꓗꓪ ꓗꓪ ꓕꓲ ꓡꓰ ꓓꓵꓽ ꓙ ꓗꓹ ꓚꓵ ꓡꓳ ꓟꓬꓱꓽ ꓟꓵꓽ ꓗꓪ ꓚ ꓔꓴ ꓥ ꓥ ꓥ ꓡꓰ ꓔꓳ ꓬꓰ ꓟ ꓞꓳ ꓤ ꓠꓲꓹ ꓟ ꓟ ꓟꓯꓹ ꓟꓯꓹ ꓐꓰ ꓠꓲ ꓪꓴꓸ ꓡꓰ ꓔ ꓟ ꓥꓳ ꓐꓯ ꓬꓰ ꓦ ꓗꓪ ꓠꓽ ꓔꓴ ꓬꓲ ꓛꓬ ꓚꓱꓼ ꓤ ꓦ ꓦ ꓟꓴꓽ ꓗꓹ ꓢꓴ ꓬꓲ ꓟꓬ ꓓꓵꓽ ꓟꓯꓼ ꓢꓴ ꓮ ꓡꓲ ꓥ ꓮ ꓡꓲ ꓥ ꓥ ꓔꓯ ꓢꓯꓸ ꓔꓬ ꓝꓲ ꓢꓴ ꓥꓪ ꓚꓬꓴ ꓢꓲ ꓒꓽ ꓥꓪ ꓐꓱ ꓶ ꓫꓵꓻ ꓙ ꓢꓴ ꓠꓬꓲꓸ ꓟꓲ ꓕꓱ ꓡꓱ ꓙꓵꓹ ꓤ ꓗꓪ ꓠꓬꓲꓸ ꓟꓲ ꓣꓳ ꓔꓲ ꓗꓪ ꓡꓻ ꓟ ꓮꓸ ꓙꓬ ꓕꓲ ꓗꓶꓸ ꓟ ꓔꓯ ꓢ ꓟꓽ ꓒꓵꓽˍ ꓡ ꓠꓴ ꓓꓵꓽ ꓙ ꓠꓬꓲ ꓕꓱ ꓡꓱ ꓠꓬꓲꓸ ꓟꓲ ꓟꓶꓼ ꓘꓶꓽ ꓜꓲꓼ ꓓꓴ ꓙꓵꓽ ꓗꓪ ꓡꓻ ꓟ ꓠꓬ ꓮꓸ ꓙꓬ ꓬꓲ ꓞꓲ ꓗꓶꓸ ꓓꓯꓽ ꓢꓲ ꓒꓵꓽˍ ꓥꓳ꓿ ꓒꓵꓽˍ ꓟ ꓡꓰ ꓐꓰ ꓪꓴ-ꓢ ꓐꓯ ꓘꓶ ꓠ ꓠꓹ ꓟꓶ ꓡꓰ ꓕꓯ ꓥ ꓟꓲ ꓥꓪ ꓐꓱ ꓶ ꓥꓪ ꓚꓱꓹ ꓢꓲ ꓒꓽ ꓥꓪ ꓐꓱ ꓶ ꓥꓪ ꓔꓯ ꓫꓵꓻ ꓙ ꓟ ꓑꓶꓸ ꓓꓴ ꓥꓪ ꓠꓬ ꓪꓴ-ꓢ ꓤ ꓠꓱ ꓒꓬꓱꓼ ꓡ꓿ ꓪꓴ-ꓢ ꓠꓯꓸꓼ ꓗꓪ ꓔꓬ ꓢꓴ ꓪꓴ-ꓢ ꓦꓲ ꓗꓪ ꓟ ꓡ ꓞꓳ ꓒꓬꓱꓼ ꓡ꓿ ꓪꓴ-ꓢ ꓟꓲꓽ ꓙꓬ ꓗꓪ ꓫꓸ ꓔꓳ ꓓꓴ ꓔꓯ ꓑꓲꓸ ꓠꓹ ꓟ ꓬꓰ-ꓢꓴ ꓫꓵꓻ ꓙ ꓡ ꓐꓷ꓿ ꓐꓯ ꓟꓴ ꓡꓲꓹ ꓖꓰ ꓠꓹ ꓟ ꓮ ꓣꓳ ꓤ ꓫꓵꓽ ꓟꓲꓸ ꓟ ꓡꓰ ꓐꓰ ꓬꓰ-ꓢꓴ ꓫꓵꓽ ꓥꓪ ꓐꓱ ꓶ ꓧꓳꓸ ꓗꓷ ꓠꓬꓲ ꓥꓪ ꓠꓬ ꓪꓴ-ꓢ ꓦꓶꓻ ꓠꓲꓹ ꓛꓬꓽ ꓟꓵˍ ꓔꓳꓸ ꓗꓪ ꓐꓰ ꓡꓲꓹ ꓙꓳ꓿ ꓪꓴ-ꓢ ꓟꓲꓽ ꓙꓬ ꓗꓪ ꓥꓪ ꓔꓲꓸ ꓣꓱꓽ ꓟꓽ ꓙꓲˍ ꓥ ꓟꓲ ꓬꓰ-ꓢꓴ ꓫꓵꓻˍ ꓟ ꓑꓶꓸ ꓓꓴ ꓢꓲꓹ ꓡꓯꓼ ꓗꓸ ꓗꓪ ꓡꓯꓼ ꓐꓳ ꓔꓶꓸ ꓓꓴ ꓗꓪ ꓥꓳ ꓗꓷˍ ꓟ ꓑꓶꓸ ꓓꓴ ꓪꓴ-ꓢ ꓟꓲꓽ ꓙꓬ ꓗꓪ ꓣꓱꓽ ꓙꓲˍ ꓟ ꓬꓰ-ꓢꓴ ꓗꓪ ꓐꓰ ꓒꓬꓱꓼ ꓡꓳ꓿ ꓫꓵꓻ ꓓꓳꓼ ꓢ-ꓓꓯ ꓡꓰ ꓗꓶ ꓔ ꓟ ꓮꓽ ꓙꓵ ꓬꓰ-ꓢꓴ ꓗꓪ ꓐꓰ ꓓꓳꓼ ꓔꓯ ꓫꓬꓻ ꓡꓰ ꓝꓲꓳ ꓐꓯˍ ꓟ ꓪꓴꓸ ꓡꓰ ꓣꓳ ꓠꓲꓹ ꓟ ꓠꓯꓸꓼ ꓗꓪ ꓕꓱ ꓡꓱ ꓘꓳ ꓣꓴ ꓢꓲ ꓙꓲꓽ ꓙꓽ ꓕꓽ ꓠꓽ ꓠꓲ ꓚꓵ ꓚꓵ ꓟ ꓪꓴ-ꓢ ꓤ ꓠꓱ ꓒꓬꓱꓼ ꓡ ꓥꓳ꓿ ꓖꓳ ꓡꓱ ꓥ ꓟ ꓑꓶꓸ ꓓꓴ ꓫꓵꓻ ꓡ ꓟ ꓖꓼ ꓔꓳ ꓫꓵꓻ ꓗ ꓡꓳ ꓫꓵꓽ ꓟꓽ ꓥ꓿ ꓮꓽ ꓠꓱ ꓟꓷꓽ ꓠꓱ ꓚꓳꓹ ꓡꓰ ꓬꓲ ꓔꓯ ꓐꓬꓱꓽ ꓟ ꓕꓱ ꓡꓱ ꓟꓳꓸ ꓦ ꓖꓴ ꓢꓲ ꓠꓲ ꓬꓰ-ꓢꓴ ꓠꓬ ꓣꓳ ꓐꓱ ꓶ ꓫꓵꓻ ꓡ꓿ ꓬꓰ-ꓢꓴ ꓣꓳ ꓐꓱ ꓶ ꓫꓵꓻ ꓡ ꓟ ꓑꓶꓸ ꓓꓴ ꓣꓳ ꓠꓬ ꓪꓴ-ꓢ ꓤ ꓠꓱ ꓒꓬꓱꓼ ꓡ꓿ ꓪꓴ-ꓢ ꓟꓲꓽ ꓙꓬ ꓗꓪ ꓮꓸ ꓓꓲꓽ ꓒꓵꓽˍ ꓟ ꓪꓴ-ꓢ ꓤ ꓠꓱ ꓒꓬꓱꓼ ꓡ ꓟ ꓠꓬ ꓬꓰ-ꓢꓴ ꓑꓶꓸ ꓓꓴ ꓥ꓿ ꓖꓳ ꓡꓱ ꓠꓬꓲ ꓬꓲ ꓔꓯ ꓟꓽ ꓫꓱꓸ ꓖꓶ ꓟꓽ ꓓ꓾ ꓬꓲ ꓔꓯ ꓟꓽ ꓫꓸ ꓟꓴ ꓟꓽ ꓓ꓾ ꓬꓲ ꓑꓶꓸ ꓓꓴ ꓣꓳ ꓠꓬ ꓕꓱ ꓡꓱ ꓢꓯꓸ ꓔꓬ ꓟꓶˍ ꓟ ꓥꓳ ꓐꓯ ꓢꓴ ꓟꓸ ꓟꓲ ꓗꓪ ꓐꓰ ꓢꓯꓼ ꓖꓶ ꓡꓯꓽ ꓘꓳˍ ꓟ ꓠꓬ ꓫꓵꓻˍ ꓟ ꓫꓵꓻ ꓠꓯꓹ ꓟ ꓔꓯ ꓐꓬꓱꓽ ꓗꓪ ꓐꓰ ꓙꓻ ꓡꓯꓽ ꓘꓳˍ ꓕꓯ ꓕꓲ ꓗꓪ ꓛꓲ ꓐꓯ ꓢꓲ ꓠꓽ ꓓꓴ ꓥ ꓪ꓿ ꓟꓸ ꓟꓲ ꓟꓽ ꓟꓲ ꓡꓰ ꓠꓹ ꓟ ꓐꓱ ꓶ ꓕꓲ ꓗꓪ ꓚꓳ ꓪꓽ ꓘꓴ ꓢꓯꓼ ꓠꓲ ꓐꓹ ꓐ ꓪꓴ-ꓢ ꓠꓴ ꓔꓯ ꓫꓸ ꓟꓴ꓿ ꓠꓴ ꓳ' ꓟꓶꓽ ꓗꓪ ꓟ ꓤ ꓔꓲ ꓬꓰ-ꓢꓴ ꓙꓲ-ꓢꓴ ꓠꓬ ꓥꓪ ꓠꓴꓽ ꓐꓱ ꓶ ꓟꓽ ꓡ ꓧꓶꓸ ꓔꓯˍ ꓡꓰ ꓬꓲ ꓔꓯ ꓐꓬꓱꓽ ꓟ ꓠꓽ ꓠꓲ ꓮꓽ ꓠꓱ ꓟꓽ ꓠꓱ ꓗꓪ ꓚꓳꓸ ꓔꓬ ꓟꓳꓸ ꓦ ꓖꓴꓽ ꓫꓬꓼ ꓐꓷ꓿ ꓖꓳ ꓡꓱ ꓥ ꓟ ꓑꓶꓸ ꓓꓴ ꓦꓬꓼ ꓠꓬꓲ ꓐꓲ ꓡ ꓕꓯ ꓚꓵ ꓚꓵ ꓬꓰ-ꓢꓴ ꓠꓴ ꓠꓬ ꓖꓳ-ꓡ-ꓖꓳ-ꓕ ꓪꓽ ꓡꓱꓸ ꓕꓯꓽ ꓢꓲ ꓗꓪ ꓢꓯꓼ ꓟꓬ ꓞꓷꓹ ꓡ ꓟ ꓥꓪ ꓠꓴꓽ ꓫꓵꓻ ꓬꓲ ꓛꓲ ꓥꓪ ꓠꓴꓽ ꓫꓸ ꓙꓵ ꓬꓲ ꓛꓲ ꓮꓽ ꓙꓵ ꓟ ꓐꓯ ꓟꓴ ꓮꓽ ꓙꓵ ꓠꓴ ꓟꓯꓻ ꓗꓷ ꓟ ꓑꓶꓸ ꓓꓴ ꓥꓪ ꓠꓴꓽ ꓠꓬ ꓠꓴ ꓤ ꓠꓴ ꓠꓱ ꓒꓬꓱꓼ ꓡ ꓟ ꓠꓬ ꓬꓰ-ꓢꓴ ꓙꓲ-ꓢꓴ ꓑꓶꓸ ꓓꓴ ꓥ ꓪ꓿ ꓖꓳ ꓡꓱ ꓠꓬꓲ ꓬꓰ-ꓢꓴ ꓙꓲ-ꓢꓴ ꓥꓪ ꓠꓴꓽ ꓐꓱ ꓶ ꓡꓯꓼ ꓐꓳ ꓔꓶꓸ ꓓꓴ ꓗꓪ ꓫꓵꓻ ꓙ ꓟ ꓡꓰ ꓐꓰ ꓐꓹ ꓐ ꓪꓴ-ꓢ ꓥꓪ ꓠꓴꓽ ꓥ ꓟꓲ ꓠꓴ ꓔꓯ ꓠꓲꓹ ꓠꓴ ꓟ ꓑꓶꓸ ꓓꓴ ꓫꓸ ꓟꓴ ꓠꓲꓹ ꓑꓶꓸ ꓓꓴ ꓠꓴ ꓔꓯ ꓫꓸ ꓟꓴ ꓟ ꓑꓮꓲ ꓥ ꓠꓬ ꓠꓴ ꓢꓯꓸ ꓠꓴ ꓔꓯ ꓢꓰꓼ ꓗꓷ ꓢꓲ ꓢꓯꓸ ꓡ ꓟ ꓑꓮꓲ ꓠꓯꓸꓼ ꓗꓪ ꓥꓪ ꓠꓴꓽ ꓗꓹ ꓛꓲ ꓛꓲ ꓐꓰ ꓓꓵꓽ ꓙꓰ ꓪ ꓠꓹ ꓟ ꓫꓸ ꓠꓯ ꓕꓲ ꓠꓬꓲ ꓗꓪ ꓟꓲ ꓠꓴ ꓡꓰ ꓥꓪ ꓠꓴꓽ ꓔꓯ ꓬꓰ ꓙ ꓡꓯ ꓠꓴ ꓔꓯ ꓫꓸ ꓟꓴ ꓐꓹ ꓐꓳ ꓠꓴ ꓔꓯ ꓫꓸ ꓟꓴ ꓟ ꓠꓲꓹ ꓟ ꓮ ꓕꓯ ꓟꓲ ꓒ ꓐꓲ ꓙꓳ ꓝꓲ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽ ꓥꓳ ꓕꓱ ꓡꓱ ꓒꓬꓱꓼ ꓡ ꓝꓲ꓿